ꓙꓵ-ꓢꓴ ꓔꓯ ꓧꓪꓸ ꓧꓪ ꓐꓰ ꓕꓱ ꓗꓪ ꓚꓳ ꓐꓯ ꓩꓴ ꓡ ꓥꓳ꓿ ꓮ ꓡꓲꓳ ꓐꓯ ꓠꓬ ꓢꓯꓸ ꓬꓲꓼ ꓡ ꓑꓮꓲ ꓐꓯˍ ꓟ ꓕꓱ ꓟ ꓠꓬ ꓪꓴ-ꓢ ꓟꓲꓽ ꓙꓬ ꓗꓪ ꓮꓸ ꓓꓲꓽ ꓒꓵꓽˍ ꓟ ꓥ ꓢꓲ ꓠꓲꓽ ꓔꓯ ꓧꓪꓸ ꓡꓰˍ ꓟ ꓑꓮꓲ꓾ ꓫꓵꓻ ꓢꓲꓽ ꓒ ꓔꓯ ꓣꓴ ꓓꓳꓽ ꓡꓰˍ ꓟ ꓧꓪꓸ ꓡꓰˍ ꓟ ꓑꓮꓲ ꓥ ꓐꓷ꓿ ꓖꓳ ꓡꓱ ꓠꓬꓲ ꓕꓱ ꓟ ꓠꓬ ꓟꓽ ꓬꓰ ꓟꓽ ꓓ ꓟ ꓑꓮꓲ ꓕꓲ ꓟ ꓥ ꓢꓲ ꓠꓲ ꓪꓴ-ꓢ ꓟꓲ ꓠꓲꓹ ꓒꓴ ꓣꓳꓽ ꓐꓱ ꓶˍ ꓟꓬꓹ ꓓꓰꓽ ꓙꓲ ꓖꓴ ꓙꓳˍ ꓟ ꓑꓮꓲ ꓕꓲ ꓟ ꓥ ꓐꓷ꓿ ꓵ ꓢꓲ ꓕꓱ ꓗꓴꓸ ꓕꓱ ꓗꓪ꓾ ꓵ ꓢꓲ ꓕꓱ ꓗꓴꓸ ꓕꓱ 19 ꓝꓲꓸ ꓗꓪ ꓕꓲ ꓘꓶꓽ ꓵ ꓠꓲ꓾ ꓖꓳ ꓡꓱ ꓠꓬꓲ ꓚꓬꓹ ꓟꓽ ꓙꓳˍ ꓟ ꓘꓹ ꓒꓱ ꓗꓪ ꓔꓬ ꓢꓴ ꓬꓴ-ꓔ ꓡ ꓞꓳ ꓐꓴˍ ꓟꓲ ꓱꓽ ꓓ ꓣꓷꓽ ꓟꓲ ꓔ ꓟ ꓦ ꓐ 14 ꓠꓬꓲ ꓗꓪ ꓗꓹ ꓛꓲ ꓑꓮꓲ ꓬꓰ ꓢꓲ ꓠꓬꓲ ꓡꓯꓼ ꓫꓴ ꓖꓶ ꓡꓯꓽ ꓘꓳˍ ꓡꓳ꓿ ꓐꓯ ꓠꓲꓹ ꓫꓵˍ ꓟ ꓠꓬ ꓮꓽ ꓠꓱ ꓬꓲ-ꓢꓷ-ꓡꓰ ꓡ ꓞꓳ ꓐꓴ ꓠꓯꓸꓼ ꓗꓪ ꓫꓴ-ꓫꓬ-ꓡꓳ ꓒꓱ ꓗꓪ ꓓꓵꓽ ꓓꓳ ꓠ ꓗꓷ ꓡꓰ ꓕꓯ ꓫꓴ-ꓫꓬ ꓟꓵꓽ ꓗꓪ ꓔꓬ ꓠ ꓗꓷ ꓡꓰ ꓕꓯ ꓵ ꓢꓲ ꓕꓱ ꓐꓴ ꓟ-ꓓꓱ-ꓘꓷ ꓐꓴ ꓖꓳ ꓗꓪ ꓔꓬ ꓠ ꓗꓷ ꓡꓰ ꓪ꓿ ꓖꓳ ꓠꓬꓲ ꓪꓴ-ꓢ ꓬꓲꓻ ꓙ ꓠꓬꓲ ꓜꓽ ꓛꓲ ꓡꓳ ꓐꓲ ꓤ ꓜꓽ ꓟꓶ ꓡꓯꓸ ꓤ ꓵ ꓢꓲ ꓕꓱ ꓔꓯ ꓠꓬ ꓪ ꓔꓲ ꓟ ꓒꓬꓱꓼ ꓡ ꓝꓲꓳ꓿ ꓖꓳ ꓡꓱ ꓗꓷ ꓡꓰ ꓟ ꓜꓽ ꓟꓶ ꓠꓬꓲ ꓗꓪ ꓪ ꓔꓲ ꓠꓯꓸ ꓘꓪ ꓓꓽ ꓠꓬꓲ ꓐꓯˍ ꓟ ꓕꓱ ꓟ ꓠꓬ ꓮ ꓘꓶꓸ ꓟꓬ ꓔꓳꓹ ꓢꓲ ꓠꓲ ꓟ-ꓓꓱ-ꓘꓷ ꓔꓯ ꓘꓶꓽ ꓛꓲ ꓬꓰ ꓘꓴ ꓗꓪ ꓥꓳ ꓠꓹ ꓟ ꓥꓪꓽ ꓞꓲ ꓛꓬ ꓗꓪ ꓞꓳ ꓗꓷꓳ꓿ ꓖꓳ ꓟ ꓕꓯꓽ ꓢꓲ ꓗꓪ ꓬꓲ-ꓢꓷ-ꓡꓰ ꓦꓲ ꓐꓬꓱ ꓞꓳ ꓫꓬꓼ ꓚꓵ ꓔꓯ ꓬꓲ ꓛꓳ ꓞꓰꓹ ꓠꓹ ꓟ ꓪ ꓔꓲ ꓕꓴ ꓪ ꓐꓳ ꓩꓴ ꓡ ꓢꓲ ꓠꓲ ꓕꓴ ꓪ ꓗꓪ ꓐꓰ ꓮꓽ ꓙꓵ ꓢꓰꓼ ꓠꓹ ꓟ ꓙꓵꓽ ꓪ ꓞꓰꓻ ꓩꓴ ꓡ ꓪ꓿ ꓖꓳ ꓕꓯ ꓮ ꓡꓲ ꓬꓰ ꓟꓽ ꓠ ꓕꓽ ꓠꓽ ꓠꓲ ꓪ ꓔꓲ ꓟ ꓵ ꓢꓲ ꓕꓱ ꓔꓯ ꓥ ꓟꓲ ꓟꓸ ꓖꓶ ꓢꓲ ꓠꓲ ꓕꓱ ꓡꓱ ꓗꓷ ꓡ ꓪ꓿ ꓫꓵꓽ ꓪꓴ ꓓꓽ ꓟ ꓓꓳ ꓪ꓿ ꓠꓴ ꓪ ꓔꓲ ꓟ ꓒꓬꓱꓼ ꓡ ꓟ ꓠꓬ ꓕꓱ ꓟ ꓪꓴꓸ ꓠꓬꓲ ꓥ ꓐ꓿ ꓖꓳ ꓡꓱ ꓠꓬꓲ ꓪ ꓔꓲ ꓔꓯ ꓕꓱ ꓐꓯ ꓙꓳ꓿ ꓪꓴꓸ ꓔꓲ ꓦꓬꓼ ꓠꓬꓲ ꓗꓪ ꓠꓬ ꓪ ꓔꓲ ꓟꓲꓽ ꓙꓬ ꓗꓪ ꓠꓬ ꓜꓽ ꓟꓶ ꓜꓽ ꓠꓬ ꓟꓳꓻ ꓡ ꓟꓽ ꓓ꓿ ꓒ ꓟꓳꓻ ꓠꓬ ꓫꓵꓻ ꓥꓳ꓿ ꓮꓸ ꓫꓵ ꓪꓴꓸ ꓠꓬꓲ ꓦꓬꓼ ꓠꓬꓲ ꓖꓳ ꓟ ꓗꓪ ꓠꓬ ꓪ ꓔꓲ ꓦꓲ ꓢꓲ ꓟ ꓔꓯ ꓠꓬ ꓞꓳ ꓠꓸ ꓫꓵꓽ ꓣꓳ ꓠꓲ ꓡꓳꓸ ꓠꓬꓽ ꓠ ꓔꓳꓸ ꓫꓵꓽ ꓥ꓿ ꓪ ꓔꓲ ꓦꓲ ꓢꓲ ꓟ ꓐꓯ ꓪ ꓔꓲ ꓐꓰ ꓕꓲ ꓪꓺꓼ ꓔꓬ ꓟ ꓠ ꓟꓳꓻ ꓖꓶ ꓟꓳꓻ ꓟꓽ ꓓ꓿ ꓪ ꓔꓲ ꓠꓲ ꓥ ꓔꓯ ꓟꓽ ꓘꓴ ꓡ ꓓꓴ ꓟ ꓢ ꓠꓬꓲ ꓫꓵ ꓙꓳˍ ꓪ꓿ ꓳ ꓡꓱ ꓠꓬꓲ ꓥꓪ ꓐꓱ ꓶ ꓜꓽ ꓓꓴ ꓚꓵ ꓢꓲ ꓪꓽ ꓘꓴ ꓢ ꓠꓬꓲ ꓢ ꓦꓬꓼ ꓖꓳ ꓕꓯ ꓥ ꓪ ꓔꓲ ꓔꓬ ꓗꓪ ꓙꓰ ꓓꓴ ꓥ ꓐꓯ ꓕꓯ ꓢ ꓠꓬꓲ ꓢ ꓦꓬꓼ ꓪꓽ ꓘꓴ ꓗꓷ ꓗꓸ ꓠꓯꓸ ꓪ ꓔꓲ ꓵ ꓧ ꓫꓴ ꓔꓬ ꓗꓪ ꓙꓰ ꓕꓯ ꓬꓲ ꓪ ꓔꓲ ꓙꓵꓽ ꓓꓽ ꓟ ꓟꓳꓸ ꓡ ꓢꓲ ꓠꓲ ꓫꓸ ꓕꓱ ꓡꓯꓽ ꓘꓳ ꓠ ꓗꓷ ꓡꓰ ꓓꓴ ꓟ ꓥ ꓪ꓿ ꓖꓳ ꓗꓪ ꓚꓳ ꓪꓴ-ꓢ ꓠꓲ ꓕꓲ ꓫꓵꓽ ꓗꓸ ꓠꓯꓸ ꓕꓲ ꓫꓵꓽ ꓬꓰ ꓡ ꓢꓲ ꓠꓲ ꓬꓲ-ꓢꓷ-ꓡꓰ ꓡ ꓞꓳ ꓠꓲ ꓢꓲ ꓠꓲ ꓠꓱꓸ ꓐꓯꓼ ꓛꓳꓽ ꓙꓳ ꓢꓴ ꓔꓯ ꓢꓰꓼ ꓠꓹ ꓟ ꓙꓵꓽ ꓪ ꓟ ꓪꓴꓸ ꓡꓰ ꓐꓳ ꓩꓴ ꓡ ꓪ꓿ ꓮ ꓡꓲꓳ ꓐꓯ ꓠꓬ ꓠꓲꓹ ꓜꓳ ꓒ ꓧ ꓟꓶ ꓠꓶ ꓠꓬ ꓫꓵꓻ ꓪ꓿ ꓘꓶꓽ ꓛꓲ ꓬꓰ ꓗꓷ ꓗꓪ ꓬꓲ ꓠꓲ ꓞꓳꓹ ꓔ ꓟ ꓗꓪ ꓬꓲ ꓪꓴꓸ ꓗꓪ ꓫꓵꓻ ꓟ ꓑꓶꓸ ꓓꓴ ꓧꓪꓸ ꓡꓰˍ ꓟ ꓑꓯꓼ ꓱꓽ ꓓ ꓣꓷ ꓟꓲ ꓔ ꓟ ꓦ ꓐ ꓞꓲ ꓡꓲ ꓠꓬꓲ ꓟ ꓔꓯ ꓑꓮꓲ ꓬꓰ ꓢꓲ ꓠꓲ ꓗꓹ ꓛꓲ ꓠꓬꓲ ꓛꓳꓽ ꓙꓳ ꓢꓴ ꓔꓯ ꓧꓪꓸ ꓡꓰˍ ꓟ ꓑꓶꓸ ꓓꓴ ꓕꓲ ꓘꓳꓼ ꓡꓰ ꓕꓲ ꓘꓳꓼ ꓖꓳ ꓕꓲ ꓦ ꓐ ꓖꓳ ꓕꓲ ꓠꓬꓲ ꓛꓲ ꓡ ꓕꓯ ꓬꓲ ꓖꓳ ꓡꓱ ꓬꓲ-ꓢꓷ-ꓡꓰ ꓐꓴ ꓠꓬ ꓗꓹ ꓛꓲ ꓑꓮꓲ ꓬꓰ ꓢꓲ ꓠꓲ ꓡꓯꓼ ꓫꓴ ꓖꓶ ꓡꓯꓽ ꓘꓳ ꓠꓬꓲ ꓧꓪꓸ ꓡꓰ ꓑꓮꓲ ꓬꓰ ꓠꓬꓲ ꓕꓱ ꓡꓱ ꓬꓰ ꓔꓬ ꓥ ꓐꓰ ꓕꓱ ꓗꓪ ꓵ ꓢꓲ ꓕꓱ ꓕꓳ ꓶ ꓠꓯꓸꓼ ꓗꓪ ꓣꓳ ꓔꓯ ꓕꓱ ꓡꓱ ꓐꓳ ꓖꓶ ꓡ ꓪ꓿ ꓖꓳ ꓟ ꓠꓬ ꓛꓳꓽ ꓙꓳ ꓢꓴ ꓫꓵꓻ ꓢꓲꓽ ꓒ ꓔꓯ ꓧꓪꓸ ꓡꓰˍ ꓟ ꓣꓳ ꓔꓯ ꓢꓰꓼ ꓡ ꓟ ꓔꓯ ꓧꓪꓸ ꓡꓰˍ ꓟ ꓦꓬꓼ ꓠꓬꓲ ꓔꓯ ꓬꓲ-ꓢꓷ-ꓡꓰ ꓐꓴˍ ꓟꓲ ꓵ ꓢꓲ ꓕꓱ ꓕꓳ ꓶ ꓠꓯꓸꓼ ꓗꓪ ꓕꓱ ꓡꓱ ꓬꓰ ꓚꓰꓼ ꓐꓷ ꓐꓰ ꓢꓷ ꓪ ꓓꓻ ꓡꓳ꓿ ꓠꓬꓲꓸ ꓟꓲ ꓕꓱ ꓕꓲ ꓙꓵꓹ ꓗꓪ ꓙꓻ ꓡꓯꓽ ꓘꓳ ꓠꓲꓹ ꓫꓵˍ ꓟ ꓟꓸ ꓟꓲ ꓠꓬ ꓬꓰ-ꓢꓴ ꓬꓰ ꓓꓳ ꓡꓰˍ ꓟ ꓢ ꓘꓶꓽ ꓗꓪ ꓐꓰ ꓙꓻ ꓡꓯꓽ ꓘꓳ ꓓꓴ ꓥ ꓪ꓿ ꓬꓰ-ꓢꓴ ꓬꓰ ꓓꓳ ꓡꓰˍ ꓟ ꓠꓬ ꓬꓳ-ꓦ 19 ꓕꓱ 30 ꓝꓲꓸ ꓗꓪ ꓕꓱ ꓡꓱ ꓐꓳ ꓔ ꓡꓳ꓿ ꓬꓲ ꓚꓱꓹ ꓖꓳ ꓟ ꓬꓰ-ꓢꓴ ꓓꓳ ꓗꓷ ꓠꓬ ꓬꓰ ꓓꓳ ꓡꓰꓳ ꓐꓯ ꓢꓲ ꓪꓴꓸ ꓓꓵ ꓝꓳꓸ ꓡꓳ ꓟꓴ ꓗꓷ ꓡꓰˍ ꓠꓬ ꓬꓲ ꓢꓯꓼ ꓟꓬ ꓞꓷꓹ ꓗꓷꓳ꓿ ꓬꓰ-ꓢꓴ ꓠꓬ ꓟꓴꓽ ꓗꓪ ꓟꓲ ꓠꓯ ꓚꓰꓼ ꓢꓲ ꓒꓽ ꓙꓳˍ ꓟ ꓥ ꓕ ꓑꓳꓸ ꓔꓯ ꓚꓰꓼ ꓢꓴ ꓞꓳ ꓚꓰꓼ ꓪꓽ ꓚꓰꓼ ꓢꓴ ꓥ ꓪ꓿ ꓦꓵꓻ ꓡ ꓠꓬꓲ ꓟꓽ ꓙꓳ꓾ ꓫꓵꓻ ꓠꓬꓲ ꓟꓽ ꓙꓳ꓾ ꓫꓵꓻ ꓗꓷ ꓫꓵꓻ ꓟꓽ ꓠ ꓟ ꓑꓶꓸ ꓓꓴ ꓟ-ꓡꓲ ꓧꓪꓽ ꓟ ꓖꓪꓽ ꓡ ꓢꓲ ꓠꓲ ꓞꓳ ꓤ ꓡꓰ ꓐꓰ ꓣꓳꓽ ꓡꓰ ꓐꓰ ꓠꓻ ꓗꓴꓸ ꓧꓪꓽ ꓗꓴˍ ꓟ ꓟ-ꓡꓲ ꓗꓳ ꓓꓱꓽ ꓗꓪ ꓖꓪꓽ ꓡ ꓢꓲ ꓠꓲ ꓡꓯꓼ ꓐꓳ ꓔꓶꓸ ꓓꓴ ꓗꓪ ꓫꓵꓻ ꓙ ꓡ ꓟ ꓳꓸ ꓟꓽ ꓑꓶꓸ ꓓꓴ ꓢꓲ ꓫꓵꓻ ꓠꓹ ꓥ꓿ ꓟ-ꓡꓲ ꓧꓪꓽ ꓟ ꓟꓽ ꓖꓪꓽ ꓡ ꓚꓰꓼ ꓐꓯ ꓬꓰ-ꓢꓴ ꓫꓵꓻ ꓟꓽ ꓠ꓿ ꓖꓳ ꓠꓬꓲ ꓫꓵꓻ ꓠ ꓠꓹ ꓟ ꓐꓱ ꓟ ꓣꓳꓽ ꓡꓰ ꓐꓰ ꓟꓹ ꓟ ꓗꓳ ꓓꓱꓽ ꓗꓪ ꓚꓳꓸ ꓓꓳ ꓡ ꓢꓲ ꓠꓲ ꓫꓵꓻ ꓗꓴꓸ ꓠꓻ ꓗꓴꓸ ꓫꓸ ꓙꓵ ꓗꓴˍ ꓟ ꓗꓳ ꓓꓱꓽ ꓖꓪꓽ ꓡ ꓓꓴ ꓟ ꓥ ꓪ꓿ ꓖꓳ ꓡꓱ ꓠꓬꓲ ꓬꓰ-ꓢꓴ ꓫꓵꓻ ꓙ ꓗꓷ ꓟ ꓑꓶꓸ ꓓꓴ ꓬꓲ ꓪꓴꓸ ꓕꓲ ꓘꓶꓽ ꓗꓪ ꓠꓬ ꓛꓬꓻ ꓖꓴ ꓥꓳꓽ ꓖꓴ ꓫꓬꓹ ꓡꓰꓳ ꓐꓰ ꓐꓯ ꓠꓲꓹ ꓫꓵˍ ꓡꓳ꓿ ꓦꓲ-ꓐꓬꓴ ꓕꓳ ꓶ ꓗꓪ 9 ꓕꓱ 12 ꓝꓲꓸ ꓗꓪ ꓕꓱ ꓡꓱ ꓐꓳ ꓔ ꓡꓳ꓿ ꓬꓲ ꓠꓬ ꓮꓸ ꓛꓵꓽ ꓫꓵꓽˍ ꓐꓰ ꓮꓸ ꓠꓬꓲꓽ ꓜꓽ ꓫꓵꓽ ꓗꓪ ꓐꓰ ꓟꓽ ꓥ ꓥ꓿ ꓬꓲ ꓚꓲꓸ ꓛꓬ ꓫꓵꓽ ꓗꓪ ꓐꓰ ꓮꓽ ꓘꓶꓹ ꓢꓲꓽ ꓫꓬ ꓖꓴ ꓗꓪ ꓬꓲ ꓕꓲ ꓧꓪꓸ ꓡꓰ ꓓꓵꓽ ꓡꓰ ꓢꓲ ꓣꓳꓽ ꓐꓱ ꓶ ꓕꓲ ꓞꓲꓼ ꓕꓲ ꓑ ꓟ ꓫꓴꓹ ꓣꓴˍ ꓟ ꓟꓲꓽ ꓬꓰ ꓓꓳ ꓡꓰꓳ꓿ ꓬꓰ-ꓢꓴ ꓡꓯꓼ ꓐꓳ ꓔꓶꓸ ꓓꓴ ꓗꓪ ꓐꓰ ꓬꓰ ꓓꓳ ꓡꓰˍ ꓟ ꓠꓬ ꓬꓲ ꓪꓴꓸ ꓕꓲ ꓟ ꓠꓬ ꓛꓬꓻ ꓖꓴ ꓫꓬꓻ ꓡꓰˍ ꓟ ꓟꓲꓽ ꓥ ꓡꓳ꓿ ꓮꓽ ꓠꓱ ꓗꓪ ꓙꓵꓽ ꓗ ꓦꓬꓼ ꓠꓬꓲ ꓗꓪ ꓠꓬ ꓛꓬꓻ ꓖꓴ ꓢꓲꓽ ꓫꓬꓻ ꓡꓰ ꓠꓹ ꓟ ꓠꓬ ꓮꓸ ꓛꓵꓽ ꓢꓲꓽ ꓮꓸ ꓠꓬꓲꓽ ꓢꓲꓽ ꓥ ꓠꓬ ꓮꓸ ꓣꓳ ꓫꓵꓽ ꓔꓯꓹ ꓠ ꓔ ꓓꓴ ꓟ ꓥ ꓪ꓿ ꓕꓱ ꓡꓱ ꓔꓯꓹ ꓢꓲ ꓔꓲ ꓖꓴ ꓗꓪ ꓛꓴ ꓔꓲ ꓢꓲ ꓠꓲ ꓪꓴꓸ ꓕꓽ ꓢꓲ ꓠꓲ ꓠꓴ ꓝꓴꓲ ꓖꓼ ꓖꓶˍ ꓥ꓿ ꓳꓸ ꓟ ꓡꓰ ꓖꓼ ꓖꓶ ꓫꓵꓽ ꓠꓽ ꓟꓽ ꓥ꓿ ꓮꓽ ꓔꓳ ꓕꓱ ꓡꓱ ꓮꓸ ꓠꓬꓲꓽ ꓫꓵꓽ ꓗꓪ ꓣꓳ ꓑꓲꓸ ꓦ ꓟ ꓓꓰꓽ ꓥꓳ꓿ ꓬꓰ-ꓢꓴ ꓠꓲ ꓠꓬꓲ ꓪꓴꓸ ꓡꓰ ꓟꓽ ꓥ꓿ ꓬꓰ-ꓢꓴ ꓠꓬ ꓚꓲꓸ ꓛꓬ ꓫꓵꓽ ꓔꓯꓹ ꓢꓲ ꓠꓲ ꓪꓴ-ꓢ ꓟꓲꓽ ꓙꓬ ꓗꓪ ꓕꓲ ꓧꓪꓸ ꓐꓰ ꓔꓲ ꓓꓴ ꓓꓽ ꓟ ꓔꓲ ꓗꓷ ꓪ꓿ ꓖꓳ ꓡꓱ ꓠꓬꓲ ꓬꓰ-ꓢꓴ ꓫꓵꓻ ꓟ ꓠꓬ ꓣꓳꓽ ꓮꓽ ꓙꓵ ꓢꓴ ꓐꓱ ꓶ ꓣꓳꓽ ꓛꓬꓻ ꓖꓴ ꓥꓳꓽ ꓖꓴ ꓝꓴꓲ ꓑꓶꓸ ꓓꓴ ꓬꓰ-ꓢꓴ ꓬꓲ ꓫꓵꓽ ꓔꓯꓹ ꓢꓲ ꓪꓴ-ꓢ ꓟꓲꓽ ꓙꓬ ꓗꓪ ꓖꓶ ꓬꓲꓼ ꓙ ꓢꓴ ꓥ ꓠꓬ ꓔꓲ ꓒ ꓓꓽ ꓟ ꓬꓰ ꓗꓷ ꓪ ꓐꓰ ꓢꓷꓹ ꓪ ꓓꓻ ꓡꓳ꓿ ꓬꓲ-ꓢ-ꓬ ꓕꓳ ꓶ 53 ꓕꓱ 4 ꓝꓲꓸ 6 ꓝꓲꓸ ꓗꓪ꓾ ꓬꓲ-ꓢ-ꓬ 53 ꓕꓱ 4 ꓝꓲꓸ 6 ꓝꓲꓸ ꓗꓪ ꓕꓱ ꓡꓱ ꓐꓳ ꓔ ꓡꓳ꓿ ꓣꓳ ꓫꓸ ꓙꓵ ꓓꓴ ꓬꓲ ꓟꓯꓼ ꓙ ꓗꓷ ꓢꓲ ꓣꓳ ꓟꓶꓽ ꓙꓲˍ ꓟ ꓬꓲ ꓔꓯꓹ ꓙ ꓗꓷˍ ꓟꓲ ꓣꓳ ꓠꓽ ꓬꓲ ꓔꓯ ꓪꓴ-ꓢ ꓡꓰ ꓓꓶꓽˍ ꓟ ꓥꓳ ꓐꓰ ꓐꓯ ꓗꓷꓳ꓿ ꓬꓲ ꓔꓯ ꓪꓴ-ꓢ ꓡꓰ ꓛꓬꓻ ꓒꓵꓽ ꓖꓶˍ ꓟ ꓥꓳ ꓐꓰ ꓓꓵꓽ ꓙ ꓗꓷꓳ꓿ ꓬꓲ ꓠꓽ ꓣꓳ ꓛꓬꓻ ꓖꓴ ꓑꓶꓸ ꓓꓴ ꓠꓻ ꓓꓴ ꓓꓴ ꓡꓰꓳ꓿ ꓣꓳ ꓥꓳꓽ ꓖꓴ ꓪꓴꓸ ꓠꓬꓲ ꓫꓵꓽ ꓛꓵꓽ ꓡꓵꓹ ꓡꓰꓳ꓿ ꓬꓲ ꓡꓰ ꓣꓳ ꓚꓬ ꓒꓵꓽ ꓟꓯꓻ ꓙ ꓗꓷˍ ꓠꓬꓲ ꓣꓳ ꓢꓲ ꓡꓲ ꓟꓶ ꓡꓰꓳ꓿ ꓬꓲ ꓐꓴ ꓙꓲˍ ꓟ ꓗꓪ ꓐꓰ ꓣꓳ ꓓꓻ ꓡꓰꓳ꓿ ꓣꓳ ꓮꓽ ꓙꓵ ꓠꓬ ꓮ ꓣꓳˍ ꓡꓰ ꓐꓰ ꓪꓴꓸ ꓙꓰ ꓢꓲ ꓟꓲ ꓚꓱꓹ ꓟꓲ ꓗꓪ ꓧꓹ ꓙꓰˍ ꓠꓬꓲ ꓬꓰ-ꓧꓳ-ꓧꓪ ꓡꓰ ꓣꓳ ꓮꓽ ꓙꓵ ꓢꓴ ꓟꓽ ꓙꓲ ꓟꓽ ꓜꓳꓽˍ ꓟ ꓠꓬ ꓬꓲ ꓕꓯꓽ ꓢꓲ ꓗꓪ ꓚꓰꓹ ꓗꓷꓳ꓿ ꓟꓲ ꓠꓯ ꓞꓳ ꓤ ꓔꓯ ꓠꓬ ꓪꓴ-ꓢ ꓡꓰ ꓚꓰꓼ ꓔ ꓢꓲ ꓠꓲ ꓬꓲ ꓤ ꓬꓲ ꓠꓱ ꓒꓬꓱꓼ ꓡ ꓠꓹ ꓟ ꓚꓰꓼ ꓔ ꓥꓳ꓿ ꓖꓳ ꓡꓱ ꓥ ꓟꓲ ꓪꓴ-ꓢ ꓚꓱꓹ ꓗꓪ ꓟꓽ ꓡ ꓢꓲ ꓠꓲ ꓠꓴ ꓚꓱꓹ ꓠꓴ ꓚ ꓥ ꓚꓱꓹ ꓥ ꓚ ꓢꓲ ꓪꓴ-ꓢ ꓙ ꓖꓴ ꓗꓪ ꓮꓽ ꓟˍ ꓟꓲ ꓚ ꓢꓴ ꓟꓽ ꓙꓳ꓿ ꓮ ꓣꓳˍ ꓡꓰ ꓐꓰ ꓪꓴꓸ ꓙꓰ ꓖꓴ ꓪ꓿ ꓖꓳ ꓡꓱ ꓠꓬꓲ ꓬꓰ-ꓢꓴ ꓙꓲ-ꓢꓴ ꓣꓳ ꓐꓱ ꓶ ꓫꓵꓻ ꓙ ꓡ ꓟ ꓕꓱ ꓟ ꓠꓬ ꓪꓴ-ꓢ ꓟꓲꓽ ꓙꓬ ꓗꓪ ꓛꓬꓻ ꓖꓴ ꓔꓯ ꓖꓼ ꓖꓶ ꓠꓹ ꓟ ꓣꓳ ꓝꓴꓲ ꓮꓽ ꓙꓵ ꓔꓯ ꓬꓲ ꓫꓵꓽ ꓗꓪ ꓐꓰ ꓞꓲꓼ ꓫꓬꓻ ꓡꓰ ꓠꓹ ꓟ ꓟꓲꓽ ꓓꓽ ꓟ ꓬꓰ ꓡ ꓟ ꓥ ꓪ꓿ ꓮꓸ ꓫꓵ ꓪꓴꓸ ꓠꓬꓲ ꓥ ꓡ꓿ ꓮꓸ ꓓꓯ ꓐꓰ ꓲ ꓪꓽ ꓠꓬ ꓪꓴ-ꓢ ꓔꓯ ꓟꓽ ꓠ ꓡꓳꓸ ꓟ ꓑꓶꓸ ꓓꓴ ꓪꓴ-ꓢ ꓡꓰ ꓕꓽ ꓜꓽ ꓐꓯ ꓠꓽ ꓖꓳ ꓢ ꓠꓲꓽ ꓟ ꓠꓲ ꓜꓽ ꓐꓯ ꓓꓴ ꓟ ꓔꓯ ꓠꓽ ꓠ ꓑꓳ ꓡꓰ ꓕꓱ ꓫꓱ ꓛꓱ ꓢꓲ ꓠ ꓠꓹ ꓟ ꓑꓶꓸ ꓓꓴ ꓮꓸ ꓓꓯ ꓲ ꓪꓽ ꓠꓬ ꓛꓬꓻ ꓖꓴ ꓙꓳ ꓡꓰꓳ꓿ ꓠꓲꓽ ꓛꓳ ꓑꓸ ꓒꓬꓱꓼ ꓡꓳ꓿ ꓠꓲꓽ ꓡ ꓡꓰ ꓝꓶꓸ ꓪ ꓡꓰꓳ꓿ ꓕꓱ ꓡꓱ ꓗꓷ ꓡꓰˍ ꓟ ꓑꓶꓸ ꓓꓴ ꓖꓳ ꓟ ꓔꓯ ꓧꓪꓸ ꓡꓰ ꓠꓹ ꓟ ꓐꓱ ꓶ ꓠꓬ ꓬꓰ-ꓢꓴ ꓫꓵꓻ ꓙ ꓠ ꓗꓷ ꓡꓰ ꓓꓴ ꓟ ꓥ ꓪ ꓐꓰ ꓢꓲ ꓫꓬ ꓕꓳ ꓶ ꓗꓪ ꓐꓰ ꓢꓷꓸ ꓡꓰ ꓓꓻ ꓡꓳ꓿ ꓟ-ꓕꓲ 27 ꓕꓱ 51 ꓝꓲꓸ ꓗꓪ ꓬꓰ-ꓢꓴ ꓢꓯꓼ ꓟꓬ ꓞꓷꓹ ꓗꓸ ꓕꓯ ꓢꓲꓽ ꓫꓬ ꓦꓲ ꓗꓪ ꓟ ꓗꓳꓹ ꓛꓬ ꓠꓬ ꓕꓯꓽ ꓢꓲ ꓗꓪ ꓐꓰ ꓙꓳ ꓬꓲ ꓓꓳꓻ 12 ꓐꓶꓽ ꓧꓽ ꓡꓰꓳ ꓙꓳ꓿ ꓙꓵꓽ ꓗ ꓦꓬꓼ ꓠꓬꓲ ꓗꓪ ꓥꓳ ꓐꓯ ꓠꓬ ꓗꓳꓹ ꓛꓬ ꓐꓯˍ ꓟ ꓠꓬ ꓮꓽ ꓘꓶꓸ ꓢꓲꓽ ꓫꓬ ꓗꓷ ꓗꓪ ꓟꓳꓻ ꓟꓽ ꓓ꓿ ꓘꓶꓽ ꓫꓵꓽ ꓝꓲꓸ ꓖꓶ ꓗꓷ ꓔ ꓟ ꓗꓪ ꓘꓶꓽ ꓫꓵꓽ ꓝꓲꓸ ꓖꓶ ꓠꓯꓸꓼ ꓗꓪ ꓠꓬ ꓟꓳ-ꓫꓲ ꓙꓽ ꓥꓳ꓿ ꓥ ꓠꓬ ꓟ-ꓠ ꓑ ꓑꓹ 12 ꓘꓳꓸ ꓬꓲꓻ ꓪꓴ ꓐꓲˍ ꓕꓲ ꓟ ꓪꓴꓸ ꓕꓽ ꓠꓬ ꓪꓽ ꓚꓲ ꓗꓪ ꓐꓰ ꓔꓯꓹ ꓡ ꓟ ꓮꓸ ꓒꓯꓸ ꓙꓵꓽ ꓗ ꓒꓯꓸ ꓠꓬꓲꓽ ꓒꓯꓸ ꓕꓱ ꓡꓯꓼ ꓓꓰ ꓙꓳ ꓫꓵꓽ ꓥ ꓪ꓿ ꓬꓲ ꓓꓯꓽ ꓢꓲ ꓗꓪ ꓠꓬ ꓚꓲꓸ ꓡꓳ ꓑꓶꓽ ꓙꓱꓽ ꓡꓳꓸ ꓟꓵ ꓘꓶꓽ ꓔ ꓘꓶꓽ ꓫꓵꓽ ꓝꓲꓸ ꓖꓶ ꓕꓱ ꓟ ꓗꓪ ꓮꓽ ꓟ ꓡꓰ ꓖꓰ ꓟꓽ ꓓ꓿ ꓔꓲ ꓒ ꓓꓽ ꓟ ꓮꓽ ꓘꓶꓸ ꓣꓳ ꓚꓲˍ ꓟ ꓪꓴꓽ ꓡꓳꓹ ꓬꓰ ꓢꓴ ꓔꓲ ꓒ ꓓꓽ ꓟ ꓢꓲ ꓠꓲ ꓢ ꓝꓱ ꓢꓱꓽ ꓢꓲ ꓠꓲ ꓮꓽ ꓟ ꓖꓰ ꓒꓬꓸ ꓡ ꓖꓰ ꓟꓽ ꓒꓬꓸ ꓡ ꓐꓯ ꓢꓲ ꓠꓲ ꓢꓪꓸ ꓓꓳ ꓡ ꓕꓽ ꓢꓲ ꓠꓲ ꓖꓰ ꓒꓬꓸ ꓡꓳ ꓐꓯ ꓢꓴ ꓟ ꓔꓯ ꓢꓲ ꓠꓲ ꓪꓴꓸ ꓗꓪ ꓓꓵꓽ ꓓꓻ ꓟ ꓕꓲ ꓘꓳꓽ ꓟꓽ ꓢꓲ ꓕꓲ ꓧꓪꓸ ꓓꓵꓽ ꓓꓳ ꓫꓵꓽ ꓮꓽ ꓘꓶꓸ ꓢꓲꓽ ꓫꓬ ꓗꓷ ꓗꓪ ꓥ ꓡꓳ꓿ ꓙꓵꓽ ꓗ ꓦꓬꓼ ꓠꓬꓲ ꓗꓪ ꓥꓳ ꓐꓯ ꓟꓯꓸ ꓠꓬ ꓬꓲ ꓗꓷ ꓠꓽ ꓬꓲ ꓗꓷ ꓙꓳ꓾ ꓔꓲ ꓒ ꓗꓷ ꓙꓳ꓾ ꓞꓳ ꓑ ꓤ ꓗꓷ ꓙꓳ꓾ ꓤ ꓟꓶ ꓤ ꓪꓴꓻ ꓠꓽ ꓖꓪ ꓠꓱꓸ ꓫꓱ ꓟꓸ ꓗꓪ ꓬꓲ ꓐꓽ ꓢꓲ ꓦꓲ ꓠꓬꓽ ꓠ ꓔ ꓪꓳ ꓫꓵꓽ ꓥ ꓪ꓿ ꓪꓴꓸ ꓡꓲ ꓗꓪ ꓛꓲ ꓒꓯꓼ ꓩꓴ ꓡ ꓟ ꓗꓪ ꓮꓽ ꓘꓶꓸ ꓢꓲꓽ ꓫꓬ ꓗꓷ ꓟ ꓕꓯꓽ ꓢꓲ ꓗꓪ ꓐꓰ ꓬꓲ ꓟꓶꓽ ꓗꓪ ꓛꓲ ꓗꓴꓸ ꓛꓬ ꓐꓯˍ ꓟ ꓠꓬ ꓕꓱ ꓡꓱ ꓟꓶ ꓔꓶꓸ ꓔ ꓟ ꓕꓲ ꓡꓯꓹ ꓟꓽ ꓛꓲ ꓕꓴ ꓫꓵꓽ ꓟꓶ ꓞꓳ ꓠꓲ ꓙꓵꓽ ꓔ ꓪꓳ ꓫꓵꓽ ꓟꓳꓻ ꓟꓽ ꓓ꓿ ꓪꓴꓸ ꓗꓪ ꓑ ꓟꓳꓻ ꓠꓬ ꓫꓵꓻ ꓡ ꓓꓴ ꓪꓴꓸ ꓕꓽ ꓔꓲ ꓒ ꓓꓽ ꓟ ꓖꓬ ꓕꓽ ꓠꓬ ꓕꓻ ꓗꓪ ꓛꓲ ꓪꓵꓽ ꓚ ꓐꓯ ꓖꓶ ꓠꓲ ꓞꓳꓹ ꓗꓷ ꓔ꓿ ꓬꓲ ꓫꓵꓻ ꓟꓳꓻ ꓟ ꓫꓵꓻ ꓐꓯ ꓕꓽ ꓠꓽ ꓠꓲ ꓙꓵꓻ ꓓꓳ ꓠ ꓡꓳ꓿ ꓣꓳ ꓗꓪ ꓖꓰ ꓢꓲ ꓣꓳ ꓟꓽ ꓓ꓾ ꓣꓳ ꓬꓰ ꓣꓳ ꓣꓳ ꓖꓶ ꓣꓳ ꓫꓵꓻ ꓡ ꓥꓳ꓿ ꓕꓱ ꓡꓱ ꓔ ꓟ ꓦꓬꓼ ꓠꓬꓲ ꓥ ꓡꓳ꓿ ꓔꓲ ꓒ ꓐꓴ ꓞꓶꓽ ꓟꓶꓽ ꓗꓪ ꓠꓬ ꓖꓲ-ꓡꓲ-ꓡꓲ ꓟꓶꓽ ꓓꓴ ꓔꓶ ꓔ ꓟ ꓠꓬ ꓖꓲ-ꓡꓲ-ꓖꓲ-ꓡꓲ ꓟꓶꓽ ꓕꓽ ꓠꓬ ꓟꓽ ꓫꓬꓹ ꓢꓲꓽ ꓟꓽ ꓫꓬꓹ ꓢꓲꓽ ꓐꓯˍ ꓟ ꓬꓲ ꓟꓸ ꓟꓲ ꓢꓱ ꓡꓱꓽ ꓖꓶ ꓟꓽ ꓔꓳ꓾ ꓖꓲ ꓡꓲ ꓖꓶ ꓟꓽ ꓔꓳ ꓐꓯ ꓕꓽ ꓠꓯ ꓚꓵ ꓚ ꓟ ꓚꓵ ꓡ ꓠ ꓔ꓿ ꓬꓲ ꓫꓵꓽ ꓟꓳꓽ ꓟ ꓚꓵ ꓓꓳ ꓠ ꓔ ꓪꓳ ꓫꓵꓽ ꓦꓬꓼ ꓠꓬꓲ ꓥ ꓡꓳ꓿ ꓕꓱ ꓠꓬꓲ ꓘꓶꓻ ꓛꓲ ꓪꓴ-ꓢ ꓟꓲꓽ ꓙꓬ ꓗꓪ ꓮꓸ ꓓꓲꓽ ꓢꓲꓽ ꓫꓬ ꓗꓷ ꓗꓪ ꓓꓵꓽ ꓖꓰ ꓟꓽ ꓓ ꓟ ꓗꓪ ꓬꓰ-ꓢꓴ ꓠꓬ ꓕꓯꓽ ꓢꓲ ꓗꓪ ꓐꓰ ꓬꓰ-ꓢꓴ ꓢꓯꓼ ꓟꓬ ꓞꓷꓹ ꓗꓷ ꓕꓯ ꓟꓶ ꓛꓬ ꓠꓴ ꓟ ꓠꓬ ꓕꓯꓽ ꓢꓲ ꓗꓪ ꓐꓰ ꓟꓶꓽ ꓗꓪ ꓛꓬ ꓐꓶꓽ ꓧꓽ ꓡꓰꓳ꓿ ꓖꓳ ꓡꓱ ꓠꓬꓲ ꓠꓬꓲꓸ ꓟꓲ ꓬꓰ-ꓢꓴ ꓫꓵꓻ ꓗꓷ ꓔ ꓑꓳꓸ ꓠꓬ ꓘꓴ ꓜꓲ ꓞꓳ ꓦꓬꓼ ꓠꓬꓲ ꓙꓵꓽ ꓗ ꓦꓬꓼ ꓠꓬꓲ ꓟꓽ ꓥ ꓡꓰꓳ꓿ ꓣꓱꓽ ꓛꓰ ꓦꓬꓼ ꓠꓬꓲ ꓥ ꓡꓳ꓿ ꓣꓱꓽ ꓛꓰ ꓦꓬꓼ ꓠꓬꓲ ꓠꓯꓸꓼ ꓗꓪ ꓠꓬ ꓤ ꓠꓱ ꓤ ꓢ ꓘꓳ ꓡꓳ ꓢꓴ ꓟ ꓖꓶ ꓐꓹ ꓐꓽꓳ ꓐꓯ ꓤ ꓐꓹ ꓐ ꓪꓴ-ꓢ ꓠ ꓠꓹ ꓥꓳ꓿ ꓞꓳ ꓟꓳꓽ ꓠꓲꓹ ꓘꓴ ꓖꓶ ꓠ ꓠꓹ ꓥꓳ꓿ ꓤ ꓖꓴ ꓡꓯꓸ ꓤ ꓟꓶ ꓡꓯꓸ ꓠꓲꓹ ꓘꓴ ꓖꓶ ꓠ ꓠꓹ ꓥꓳ꓿ ꓮꓸ ꓫꓵ ꓪꓴꓸ ꓠꓬꓲ ꓠꓴ ꓡꓰ ꓓꓵꓽ ꓖꓰ ꓓ ꓥ ꓡꓰ ꓓꓵꓽ ꓖꓰ ꓓ ꓮꓽ ꓟ ꓬꓰ ꓡ꓿ ꓬꓰ-ꓢꓴ ꓣꓳ ꓐꓱ ꓶ ꓫꓵꓻ ꓙ ꓗꓷ ꓟ ꓑꓶꓸ ꓓꓴ ꓣꓳ ꓛꓬ ꓒꓵꓽ ꓬꓲ ꓟꓯꓻ ꓙ ꓗꓷ ꓟ ꓑꓶꓸ ꓓꓴ ꓪꓴ-ꓢ ꓐꓰ ꓗꓷ ꓶ ꓡꓰ ꓠꓹ ꓟ ꓗꓪ ꓢꓲ ꓒꓽ ꓬꓰ-ꓢꓴ ꓠꓲ ꓶꓻ ꓠꓷꓼ ꓜꓳꓽ ꓡꓰ ꓜꓳꓽ ꓩꓴ ꓡ ꓢꓲ ꓬꓲ ꓤ ꓬꓲ ꓠꓱ ꓐꓴ ꓠꓬ ꓮꓽ ꓟ ꓟꓲ ꓐꓹ ꓐ ꓔꓯ ꓫꓸ ꓕꓱ ꓙꓲꓽ ꓪ ꓟ ꓜꓲ ꓡꓯꓽ ꓘꓳ ꓙꓲꓽ ꓪ ꓟ ꓙꓳ ꓡꓰ ꓓꓴ ꓟ ꓥ ꓪ꓿ ꓖꓳ ꓡꓱ ꓥ ꓟ ꓑꓶꓸ ꓓꓴ ꓛꓬꓻ ꓖꓴ ꓙꓳ ꓢꓴ ꓔꓯ ꓛꓬꓻ ꓖꓴ ꓟꓽ ꓙꓳ ꓐꓰ ꓢꓪꓸ ꓖꓶ ꓡ ꓠꓹ ꓟ ꓠꓬ ꓬꓰ-ꓢꓴ ꓠꓬ ꓣꓳ ꓐꓱ ꓶ ꓫꓵꓻ ꓙ ꓗꓷ ꓟ ꓣꓳ ꓛꓬꓻ ꓒꓵꓽ ꓑꓶꓸ ꓓꓴ ꓣꓳ ꓥꓳꓽ ꓖꓴ ꓪꓴꓸ ꓠꓬꓲ ꓠꓻ ꓓꓴ ꓓꓴ ꓡꓰ ꓟ ꓓꓽ ꓟ ꓥ ꓐꓷ ꓐꓰ ꓢꓷ ꓪ ꓓꓻ ꓡꓳ꓿ ꓖꓳ ꓟ ꓔꓯ ꓟꓳꓸ ꓪ ꓜꓲ ꓙꓽ ꓜꓲꓼ ꓡꓰ ꓠꓹ ꓟ ꓠꓬ ꓮꓸ ꓫꓵ ꓐꓯ ꓠꓲꓹ ꓫꓸ ꓥ ꓐꓯ ꓕꓯ ꓠꓬ ꓔꓯ ꓥꓳ꓿ ꓔꓯ ꓥꓳ ꓕꓱ ꓟ ꓔꓯ ꓟꓳꓸ ꓡꓳꓸ ꓠꓬ ꓕꓯ ꓠꓬ ꓛꓬꓻ ꓖꓴ ꓢꓲꓽ ꓫꓬ ꓡꓰ ꓠꓹ ꓟ ꓠꓬ ꓓꓳ ꓙꓰ 12 ꓕꓱ ꓗꓪ 22 ꓝꓲꓸ ꓗꓪ ꓬꓲ-ꓙꓲ ꓟꓵꓽ ꓗꓪ ꓜꓽ ꓪꓴꓽ ꓢꓰꓼ ꓡ ꓕꓯ ꓮ ꓣꓳ ꓤ ꓫꓵꓽ ꓟ ꓗꓹ ꓘꓶꓹ ꓓꓵˍ ꓟꓲ ꓕꓲ ꓛꓱˍ ꓟꓲ ꓕꓲ ꓛꓱˍ ꓟꓲ ꓕꓽ ꓠꓬ ꓖꓳ ꓕꓲ ꓦꓲ ꓗꓪ ꓜꓽ ꓪꓴꓽ ꓟꓽ ꓫꓵ ꓡ ꓙꓳ꓿ ꓮꓸ ꓫꓵ ꓪꓴꓸ ꓠꓬꓲ ꓥ ꓡ꓿ ꓮ ꓣꓳ ꓤ ꓫꓵꓽ ꓪꓴꓸ ꓠꓬꓲ ꓬꓳ-ꓦ 1 ꓕꓱ 29 ꓝꓲꓸ ꓗꓪ ꓐꓯ ꓕꓯ ꓠꓬ ꓖꓳ ꓓꓱ ꓔꓲꓹ ꓖꓶ ꓢꓴ ꓬꓳ-ꓦ ꓡꓰ ꓐꓯˍ ꓟ ꓠꓬ ꓠꓬꓲ ꓠꓹ ꓪꓴ-ꓢ ꓬꓲ ꓮ ꓣꓳ ꓤ ꓟꓲ ꓠꓯ ꓡ ꓞꓳ ꓝꓴꓲ ꓥ ꓦ ꓗꓷ ꓢꓴ ꓠꓬ ꓬꓲ ꓥ ꓡꓳ ꓐꓰ ꓬꓰ-ꓢꓴ ꓖꓳ ꓓꓱ ꓔꓲꓹ ꓡ ꓕꓯ ꓬꓳ-ꓦ ꓡꓰ ꓢꓷꓸ ꓙ ꓟꓳ ꓙ ꓓꓴ ꓟ ꓥ ꓪ꓿ ꓖꓳ ꓕꓯ ꓛꓳꓽ ꓒꓯꓹ ꓠꓬꓲ ꓣꓳ ꓟꓸ ꓒ ꓪꓴꓸ ꓡꓰ ꓐꓯ ꓥ ꓠꓴ ꓖꓼ ꓬꓲ ꓓꓴ ꓥ ꓐ ꓐꓯ ꓕꓯ ꓠꓬ ꓖꓼ ꓬꓲ ꓛꓳ ꓐꓯ ꓖꓼ ꓓꓴ ꓟ ꓥ ꓪ꓿ ꓥ ꓡꓳ ꓬꓲꓼ ꓤ ꓬꓲ ꓤ ꓐꓴ ꓬꓰ-ꓢꓴ ꓡꓯꓼ ꓐꓳ ꓔꓶꓸ ꓓꓴ ꓗꓪ ꓫꓵꓻ ꓙ ꓟ ꓠꓬ ꓣꓳ ꓝꓴꓲ ꓟꓯꓻ ꓙ ꓡ ꓟ ꓣꓳ ꓛꓬ ꓒꓵꓽ ꓔꓯ ꓟꓽ ꓢꓪꓸ ꓖꓶ ꓖꓶ ꓪꓴ-ꓢ ꓡꓰ ꓢꓲꓽ ꓫꓬ ꓢꓴ ꓥꓳ꓾ ꓪꓴ-ꓢ ꓤ ꓠꓱ ꓥꓳ꓾ ꓪꓴ-ꓢ ꓮꓸ ꓐꓲ ꓮꓸ ꓟꓲ ꓥꓳ ꓐꓰ ꓚꓬꓹ ꓖꓶ ꓡ ꓠꓹ ꓟ ꓕꓱ ꓡꓱ ꓝꓴꓲ ꓟꓯꓻ ꓙ ꓟ ꓥ ꓡꓳ꓿ ꓖꓳ ꓠꓬꓲ ꓬꓰ-ꓢꓴ ꓫꓵꓻ ꓙ ꓗꓷ ꓟ ꓠꓲꓽ ꓔꓯ ꓧꓪꓸ ꓡꓰ ꓟ ꓡꓯꓼ ꓐꓳ ꓔꓶꓸ ꓓꓴ ꓗꓪ ꓫꓵꓻ ꓟ ꓠꓬ ꓣꓳ ꓙꓵꓽ ꓢꓴ ꓐꓱ ꓶ ꓥ ꓢꓲ ꓥꓪ ꓐꓱ ꓶ ꓚꓵ ꓚꓵ ꓥꓳ ꓐꓰ ꓠꓴ ꓘꓳ ꓣꓴ ꓠꓬ ꓠꓴ ꓐꓱ ꓶ ꓪꓴ-ꓢ ꓟꓲꓽ ꓙꓬ ꓗꓪ ꓛꓬꓻ ꓖꓴ ꓢꓲꓽ ꓫꓬ ꓡꓰꓳ꓿ ꓛꓬꓻ ꓖꓴ ꓙꓳ ꓢꓴ ꓔꓯ ꓠꓬ ꓛꓬꓼ ꓟꓵˍ ꓔꓳꓸ ꓗꓪ ꓕꓲ ꓞꓲꓼ ꓕꓲ ꓑ ꓫꓸ ꓙꓵ ꓝꓲˍ ꓟ ꓥ ꓪ꓿ ꓬꓲ ꓪꓴꓸ ꓕꓲ ꓘꓶꓽ ꓕꓱ ꓟ ꓥꓳ꓿ ꓬꓰ-ꓢꓴ ꓬꓰ ꓓꓳ ꓡꓰꓳ ꓐꓯˍ ꓟ ꓠꓬꓲꓽ ꓘꓶꓽ ꓕꓲ ꓘꓶꓽ ꓗꓪ ꓚꓳ ꓪꓴꓸ ꓙꓵꓽ ꓪ ꓡꓲꓸ ꓖꓶ ꓡ ꓡꓳ꓿ ꓮ ꓡꓲꓳ ꓐꓯ ꓠꓬ ꓬꓲ ꓚꓰꓹ ꓪꓴꓸ 1 ꓕꓱ 26 ꓝꓲꓸ ꓗꓪ ꓕꓱ ꓡꓱ ꓐꓳ ꓔ ꓡꓳ꓿ 1 ꓕꓱ 26 ꓖꓳ ꓗꓸ ꓠꓯꓸ ꓪꓴ-ꓢ ꓡꓰ ꓣꓳꓽ ꓐꓬꓱꓽ ꓔꓯ ꓔꓯ ꓢꓲ ꓞꓳ ꓤ ꓚꓰꓼ ꓡꓯ꓿ ꓞꓳ ꓤ ꓔꓯ ꓠꓬ ꓬꓲꓻ ꓙꓬ ꓗꓪ ꓟ ꓥꓪꓸˍ ꓐꓰ ꓟꓵꓽ ꓪꓴꓽ ꓗꓪ ꓟ ꓠꓬꓹˍ ꓐꓰ ꓦꓵꓻ ꓙꓱꓽ ꓠꓱꓸ ꓙꓱꓽ ꓟꓲ ꓠꓯ ꓕꓯꓽ ꓢꓲ ꓗꓪ ꓚ ꓗꓴˍ ꓟ ꓐꓶꓽ ꓓꓰ ꓡꓯꓹ ꓓꓰ ꓮꓽ ꓙꓵˍ ꓐꓰ ꓕꓲ ꓟꓲ ꓠꓯ ꓡꓱꓸꓼ ꓔꓯ ꓙꓵꓽ ꓢꓴ ꓬꓰ ꓝꓲ ꓡꓯ꓿ ꓮꓸ ꓓꓯꓽ ꓔꓯ ꓚꓰꓼˍ ꓕꓯ ꓪꓴ-ꓢ ꓔꓶ ꓙꓱꓽ ꓟꓳꓸ ꓔ ꓟ ꓠꓬ ꓙꓵꓽ ꓢꓴ ꓗꓪꓽ ꓢꓴ ꓕꓲ ꓟꓲ ꓠꓯ ꓡꓱꓸꓼ ꓬꓲꓻ ꓡꓴꓽ ꓐꓱ ꓗꓪ ꓔꓬ ꓟ ꓟꓵꓽ ꓛꓱꓹ ꓟꓵꓽ ꓖꓽ ꓗꓪ ꓔꓬ ꓟ ꓟꓵꓽ ꓪꓴꓽ ꓗꓪ ꓙꓳˍ ꓟ ꓙꓵꓽ ꓔꓯ ꓙꓵꓽ ꓢꓴ ꓬꓰ ꓠꓹ ꓟ ꓬꓲ ꓪꓽ ꓔꓯ ꓙꓵꓽ ꓪ ꓖꓶ ꓡꓯ꓿ ꓳ ꓡꓱ ꓢꓲ ꓣꓳ ꓐꓬꓱꓽˍ ꓐꓰ ꓣꓳ ꓒꓬꓱꓽ ꓔꓯ ꓚꓳ ꓢꓲ ꓞꓳ ꓤ ꓚꓰꓼ ꓡꓯ ꓐꓯ ꓢꓲ ꓠꓲ ꓮꓸ ꓓꓯꓽ ꓔꓯ ꓚꓰꓼ ꓓꓴ ꓟ ꓥꓳ꓿ ꓙꓵꓽ ꓪ ꓙꓵꓽ ꓠꓬ ꓪꓴ-ꓢ ꓡꓰ ꓙꓵꓽ ꓠꓹ ꓟ ꓙꓵꓽ ꓪ ꓙꓵꓽ ꓪꓴ-ꓢ ꓡꓰ ꓖꓶ ꓔ ꓓꓴ ꓟ ꓥ ꓪ꓿ ꓬꓲ ꓚꓰ ꓪꓴ-ꓢ 3 ꓕꓱ 6 ꓝꓲꓸ ꓗꓪ ꓕꓱ ꓡꓱ ꓐꓳ ꓔ ꓢꓰꓽ ꓡꓳ꓿ 1 ꓕꓱ 26 ꓝꓲꓸ꓾ ꓬꓲ ꓚꓰ ꓪꓴ 1 ꓕꓱ 26 ꓝꓲꓸ ꓗꓪ ꓥ ꓐꓷ ꓟꓵꓽ ꓪꓴꓽ ꓗꓪ ꓙꓳˍ ꓟ ꓡꓲ ꓛꓲ ꓗꓪ ꓙꓳˍ ꓟ ꓮꓽ ꓙꓵ ꓔꓯ ꓙꓵꓽ ꓢꓴ ꓬꓰ ꓠꓹ ꓟ ꓣꓳ ꓡꓰ ꓪꓴ-ꓢ ꓡꓰ ꓙꓵꓽ ꓪ ꓖꓶ ꓦ ꓪ ꓙꓳ꓿ ꓖꓳ ꓕꓯ ꓪꓴ-ꓢ ꓡꓰ ꓚꓰꓼ ꓔ ꓟ ꓥ ꓕ ꓑꓳꓸ ꓐꓶꓽ ꓓꓰ ꓡꓯꓹ ꓐꓰ ꓮꓽ ꓙꓵ ꓢꓯꓸ ꓫꓵꓽ ꓢꓯꓸ ꓙꓵꓽ ꓮꓽ ꓙꓵ ꓠꓬ ꓮꓸ ꓓꓯꓽ ꓟꓲꓽ ꓙꓬ ꓗꓪ ꓧꓳꓽ ꓡꓺꓳ꓿ ꓮꓸ ꓓꓯꓽ ꓟꓲꓽ ꓙꓬ ꓗꓪ ꓧꓳꓽ ꓡ ꓢꓲ ꓠꓲ ꓮꓸ ꓓꓯꓽ ꓠꓲ ꓮ ꓡꓲ ꓕꓲ ꓫꓵꓽ ꓟ ꓔꓯ ꓮ ꓡꓲ ꓘꓴˍ ꓠꓬ ꓖꓳ ꓡꓱ ꓒꓬꓱꓼ ꓡꓺꓳ꓿ ꓬꓲ ꓟꓲ ꓟꓬꓱ ꓖꓶ ꓙꓵꓽ ꓪ ꓟ ꓮꓸ ꓓꓯꓽ ꓔꓯ ꓙꓳ ꓥ꓿ ꓤ ꓟꓶ ꓤ ꓕꓲ ꓟ ꓚꓰꓼ ꓓꓳ ꓡ ꓥ ꓟꓲ ꓮꓸ ꓓꓯꓽ ꓠꓴ ꓮ ꓡꓲ ꓟꓲ ꓟꓲ ꓮꓽ ꓗ ꓐꓯ ꓕꓯ ꓠꓬ ꓤ ꓟꓶ ꓤ ꓐꓰ ꓟꓲ ꓖꓶˍ ꓟ ꓥ ꓡꓳ꓿ ꓖꓳ ꓡꓱ ꓥ ꓟ ꓑꓶꓸ ꓓꓴ ꓚꓳ ꓪꓴꓸ ꓙꓵꓽ ꓪ ꓐꓯˍ ꓟ ꓠꓬ ꓙꓳˍ ꓟ ꓥ ꓕ ꓑꓳꓸ ꓔꓯ ꓙꓵꓽ ꓠꓹ ꓟ ꓙꓵꓽ ꓪ ꓓꓽ ꓟ ꓪꓴ-ꓢ ꓡꓰ ꓮꓸ ꓓꓯꓽ ꓔꓯ ꓡꓯꓼ ꓙꓱ ꓔ ꓟ ꓙꓵꓽ ꓪ ꓥ ꓐꓷ ꓐꓰ ꓢꓲ ꓪꓽ ꓓꓻ ꓡꓳ꓿ ꓕꓱ ꓡꓱ ꓥ ꓟ ꓑꓶꓸ ꓓꓴ ꓟ-ꓕꓲ 4 ꓕꓱ 8 ꓝꓲꓸ 9 ꓝꓲꓸ ꓗꓪ ꓬꓰ-ꓢꓴ ꓔꓯ ꓢ-ꓓꓯ ꓡꓰ ꓜꓻ ꓠꓬ ꓕꓯ ꓪꓽ ꓚꓲ ꓟꓴˍ ꓟ ꓗꓪ ꓢ-ꓓꓯ ꓡꓰ ꓬꓰ-ꓢꓴ ꓔꓯ ꓧꓳꓽ ꓓꓯ ꓙꓰ ꓢꓲ ꓠꓲ ꓕꓱ ꓠꓬꓲ ꓠ ꓗꓹ ꓠꓬꓲ ꓠ ꓗꓹ ꓟꓵꓽ ꓘꓳ ꓓꓵ ꓓꓵ ꓗꓴꓷꓼ ꓥ ꓕ ꓑꓳꓸ ꓟ ꓮꓽ ꓙꓵ ꓟ ꓬꓰ-ꓢꓴ ꓔꓯ ꓟꓳꓸ ꓖꓳ ꓪ꓿ ꓕꓱ ꓟꓵꓽ ꓘꓳ ꓓꓵ ꓓꓵ ꓟꓲ ꓠꓯ ꓕꓲ ꓕꓲ ꓢꓶꓽ ꓗꓪ ꓙꓳˍ ꓟ ꓮꓽ ꓙꓵ ꓠꓬ ꓥꓪ ꓶꓽ ꓥ ꓡꓳ꓿ ꓥꓪ ꓡꓰ ꓟ ꓔꓯ ꓖꓶ ꓡꓰ ꓖꓶ ꓕꓲ ꓖ ꓮ ꓡꓲ ꓟ ꓔꓯ ꓡꓯꓼ ꓡꓯꓼ ꓙꓱ ꓕꓲ ꓖ ꓠꓴ ꓠꓵ ꓠꓴ ꓠꓵ ꓐꓯ ꓥ ꓔꓯ ꓪꓴꓸ ꓓꓵ ꓕꓱ ꓡꓯ ꓮ ꓐꓯ ꓠꓴ ꓔꓯ ꓖꓶˍ ꓠꓲ ꓬꓰ-ꓢꓴ ꓔꓯ ꓕꓱ ꓡꓱ ꓐꓯ ꓔꓬ ꓚꓵ ꓚꓵ ꓥꓳ꓿ ꓮꓸ ꓓꓯꓽ ꓔꓯ ꓥꓳ ꓫꓵꓽ ꓮꓽ ꓙꓵ ꓟ ꓠꓬ ꓮꓸ ꓓꓯꓽ ꓔꓯ ꓥꓳ꓿ ꓟꓲ ꓠꓯ ꓗꓪ ꓙꓳˍ ꓟ ꓥ ꓕ ꓑꓳꓸ ꓠꓬ ꓮꓸ ꓓꓯꓽ ꓙꓵꓽ ꓠꓹ ꓟ ꓙꓵꓽ ꓪ ꓙꓳˍ ꓡꓳ꓿ ꓖꓳ ꓡꓱ ꓥ ꓟꓲ ꓮꓸ ꓓꓯꓽ ꓠꓬ ꓠꓲꓽ ꓘꓶꓽ ꓠ ꓠꓹ ꓗꓷ ꓟ ꓑꓶꓸ ꓓꓴ ꓮꓸ ꓓꓯꓽ ꓙꓵꓽ ꓪ ꓟ ꓠꓲꓽ ꓠꓲ ꓔꓯꓹ ꓬꓳ꓿ ꓖꓳ ꓢꓲ ꓠꓲ ꓕꓲ ꓟꓲ ꓠꓯ ꓡꓱꓸꓼ ꓟ ꓠꓬ ꓮꓸ ꓓꓯꓽ ꓡꓲꓽ ꓐꓰ ꓠꓲꓽ ꓟ ꓠꓲ ꓙꓵꓽ ꓪ ꓟ ꓬꓲ ꓔꓯ ꓙꓳ ꓡꓰ ꓪ꓿ ꓪꓴꓸ ꓕꓯ ꓬꓰ-ꓢꓴ ꓔꓯ ꓐꓯ ꓖꓶˍ ꓟ ꓠꓬ ꓕꓱ ꓕꓱ ꓟ ꓥ ꓔꓯ ꓥꓳ꓿ ꓠꓴ ꓥ ꓔꓯ ꓪꓴꓸ ꓓꓵ ꓕꓱ ꓥ ꓠꓲ ꓠꓴ ꓔꓯ ꓖꓶˍ ꓠꓲ ꓕꓱ ꓡꓱ ꓐꓯˍ ꓡꓯ꓿ ꓐꓯ ꓖꓶ ꓐꓯ ꓒꓬꓸ ꓥꓳ꓿ ꓠꓲꓽ ꓟ ꓠꓲ ꓔꓯꓹ ꓥꓳ ꓢꓯꓸ ꓮꓸ ꓓꓯꓽ ꓟꓽ ꓕꓲ ꓟ ꓑꓶꓸ ꓓꓴ ꓮꓸ ꓓꓯꓽ ꓔꓯ ꓗꓶꓸ ꓕꓽ ꓮꓸ ꓓꓯꓽ ꓠꓲꓽ ꓛꓳ ꓑꓸ ꓗꓷ ꓕꓽ ꓮꓸ ꓓꓯꓽ ꓙꓵꓽ ꓪ ꓟꓽ ꓙꓵꓽ ꓠꓬ ꓬꓲ ꓠꓲ ꓦꓴ ꓪꓽ ꓣꓳ ꓣꓳ ꓔꓯ ꓟꓽ ꓙꓳ꓾ ꓟꓽ ꓙꓳ ꓡꓰꓳ꓿ ꓕꓲ ꓠꓲ ꓟꓽ ꓙꓳ ꓡꓰˍ ꓟ ꓑꓶꓸ ꓓꓴ ꓬꓰ-ꓢꓴ ꓠꓬ ꓕꓱ ꓟ ꓑꓶꓸ ꓓꓴ ꓣꓳ ꓐꓱ ꓶ ꓫꓵꓻ ꓡ꓿ ꓢ-ꓓꓯ ꓡꓯꓼ ꓒꓯꓹ ꓗꓪ ꓐꓰ ꓚꓳ ꓪꓴꓸ ꓙꓲꓽ ꓪ ꓡꓲꓸ ꓠꓹ ꓟ꓾ ꓚꓳ ꓪꓴꓸ ꓙꓲꓽ ꓪ ꓣꓴ ꓠꓹ ꓟ ꓬꓰ-ꓢꓴ ꓠꓬ ꓡꓯꓼ ꓐꓳ ꓔꓶꓸ ꓪ ꓫꓵꓻ ꓟ ꓕꓱ ꓟ ꓪꓴꓸ ꓠꓬꓲ ꓥ꓿ ꓖ-ꓡ-ꓕꓲ-ꓬ ꓕꓳ ꓶ 4 ꓕꓱ 6 ꓝꓲ 7 ꓝꓲ ꓗꓪ ꓮ ꓡꓲ ꓐꓯ꓾ ꓬꓰ-ꓢꓴ ꓙꓲ-ꓢꓴ ꓗꓪ ꓐꓰ ꓐꓹ ꓐ ꓘꓴ ꓠꓹ ꓟ ꓙꓵꓽ ꓪ ꓣꓳ ꓟꓶ ꓡꓰꓳ꓿ ꓮꓽ ꓐ ꓐꓹ ꓐ ꓪꓴ-ꓢ ꓔꓯ ꓮꓽ ꓐ ꓐꓹ ꓐ ꓘꓴˍ ꓕꓯ ꓠꓬ ꓐꓹ ꓐ ꓦꓲ ꓗꓪ ꓙꓳˍ ꓟ ꓠꓲꓹ ꓫꓵˍ ꓡꓯꓼ ꓪ ꓡꓳꓽ ꓑꓶꓽ ꓮꓽ ꓙꓵ ꓠꓬ ꓣꓳ ꓔꓯ ꓟ ꓒꓬꓱꓼ ꓡꓺꓳ ꓐꓰ ꓬꓰ-ꓢꓴ ꓗꓪ ꓐꓰ ꓚꓳ ꓪꓴꓸ ꓙꓵꓽ ꓪ ꓟꓬꓱ ꓓꓳꓽ ꓙꓵꓽ ꓪ ꓟ ꓮꓽ ꓙꓵ ꓡꓱꓸ ꓠꓬ ꓢ-ꓓꓯ ꓡꓯꓼ ꓒꓯꓹ ꓗꓪ ꓐꓰ ꓬꓰ-ꓢꓴ ꓡꓰ ꓡꓲꓸ ꓩꓴ ꓡ ꓪ꓾ ꓡꓲꓸ ꓩꓴ ꓡ ꓢꓲ ꓣꓳ ꓔꓯ ꓡꓲꓸ ꓖꓶ ꓡ ꓟ ꓥ ꓡꓳ꓿ ꓖꓳ ꓠꓬꓲ ꓕꓱ ꓟ ꓮꓸ ꓓꓲ ꓣꓳ ꓚꓲˍ ꓟ ꓐꓯ ꓘꓶꓽ ꓥ ꓢꓲ ꓠꓲ ꓬꓰ-ꓢꓴ ꓫꓵꓻ ꓗꓪ ꓐꓰ ꓢꓯꓸ ꓬꓲꓼ ꓡ ꓟ ꓑꓶꓸ ꓓꓴ ꓢ-ꓓꓯ ꓠꓬ ꓧꓪꓸ ꓡꓰ ꓟꓽ ꓓ꓿ ꓬꓰ-ꓢꓴ ꓧꓪꓸ ꓡꓰꓳ꓿ ꓕꓱ ꓟ ꓔꓯ ꓙꓽ ꓜꓲꓼ ꓠꓹ ꓟ ꓐꓱ ꓶ ꓠꓬ ꓡꓴꓽ ꓘꓹ 15 ꓕꓱ 22 ꓝꓲꓸ ꓗꓪ ꓡꓳꓸ ꓠꓬ ꓕꓯ ꓜꓽ ꓣꓳ ꓔꓯ ꓠꓬ ꓕꓲ ꓐꓴ ꓞꓶꓽ ꓐ ꓢ ꓖꓶ ꓖꓪ ꓡꓳ꓿ ꓐꓴ ꓞꓶꓽ ꓐ ꓢ ꓐꓯˍ ꓟ ꓕꓱ ꓟ ꓠꓽ ꓠꓲ ꓟꓬꓱ ꓓꓳꓽ ꓥ ꓡꓳ꓿ ꓕꓯ ꓟꓬꓱ ꓓꓳꓽ ꓙꓳ ꓙꓳˍ ꓐꓯ ꓠꓬ ꓪꓴꓸ ꓠꓬꓲ ꓠꓬ ꓐꓴ ꓞꓶꓽ ꓐ ꓢ ꓢꓷꓸ ꓠꓲꓹ ꓢꓳ ꓢꓴ ꓖꓶ ꓧꓪꓸ ꓬꓲ ꓕꓽ ꓠꓽ ꓐꓴ ꓞꓶꓽ ꓐ ꓢ ꓐꓹ ꓙꓽ ꓣꓳ ꓐꓯ ꓠꓲ ꓖꓪ ꓓꓴ ꓟ ꓥꓳ꓿ ꓟꓬꓱ ꓓꓳꓽ ꓤ ꓣꓳ ꓔꓯ ꓠꓬ ꓡꓯꓼ ꓠꓬꓲ ꓗꓷ ꓓꓱꓽ ꓖꓶˍ ꓢꓰꓽ ꓡꓳ꓿ ꓡꓯꓼ ꓠꓬꓲ ꓗꓷ ꓕꓱ ꓟ ꓠꓬ ꓙꓵꓽ ꓪ ꓥ ꓡꓳ꓿ ꓮ ꓡꓲꓳ ꓐꓯ ꓠꓬ ꓮꓽ ꓠꓱ ꓦꓬꓼ ꓠꓬꓲ ꓗꓪ ꓠꓬ ꓠꓴ ꓡꓯꓼ ꓠꓬꓲ ꓗꓷ ꓟ ꓖꓽ ꓠꓬꓲ ꓪꓴꓻ ꓡ ꓥꓳ ꓐꓯ ꓠꓬ ꓮꓽ ꓟ ꓡꓰ ꓡꓱ ꓟꓽ ꓓ ꓓꓴ ꓟ ꓥꓳ꓿ ꓪꓴꓸ ꓟ ꓠꓬ ꓙꓵꓽ ꓪ ꓔꓳꓹ ꓠꓷꓼ ꓓꓴ ꓥ ꓡꓳ꓿ ꓪꓴꓸ ꓟ ꓤ ꓣꓳ ꓔꓯ ꓠꓬ ꓙꓵꓽ ꓪ ꓖꓶˍ ꓢꓰꓽ ꓡꓳ꓿ ꓝꓮꓲ ꓠꓬ ꓛꓲ ꓠꓲ ꓠꓲ ꓖꓶˍ ꓢꓰꓽ ꓡꓳ꓿ ꓟꓲ ꓓꓳꓽ ꓙꓳ ꓙꓳˍ ꓐꓰ ꓪꓴꓸ ꓟ ꓠꓬ ꓒ ꓐꓲ ꓔꓯ ꓥꓳꓽ ꓕꓱ ꓟ ꓡꓴꓽ ꓘꓹ ꓕꓳ ꓶ ꓠꓯꓸꓼ ꓗꓪ ꓤ ꓣꓳ ꓒꓲꓼ ꓬꓰˍ ꓟ ꓟꓸ ꓟꓲ ꓗꓪ ꓔꓯ ꓥꓳꓽ ꓕꓱ ꓟ ꓠꓬ ꓪꓴꓸ ꓠꓬꓲ ꓗꓪ ꓛꓲ ꓪꓴꓸ ꓟꓽ ꓠ ꓢꓲ ꓟꓯꓹ ꓖꓰ ꓪꓴꓸ ꓖꓰ ꓥ ꓟꓲ ꓛꓲ ꓝꓲꓸ ꓖꓶ ꓢꓲ ꓬꓲꓼ ꓡ ꓕꓯ ꓧꓶꓸ ꓕꓯ ꓮ ꓡꓲ ꓙꓳˍ ꓠꓬ ꓙꓵꓽ ꓪ ꓟ ꓒ ꓐꓲ ꓬꓲ ꓐꓹ ꓐ ꓠꓲ ꓖꓶ ꓗꓷꓳ ꓐꓰ ꓤ ꓣꓳ ꓒꓲꓼ ꓬꓰˍ ꓟ ꓔꓯ ꓥꓳꓽ ꓗꓪ ꓕꓱ ꓡꓱ ꓐꓯ ꓐꓷ꓿ ꓖꓳ ꓟ ꓠꓬ ꓠꓬꓲꓸ ꓟꓲ ꓣꓳ ꓣꓳ ꓠꓬ ꓤ ꓣꓳ ꓥ ꓡꓳ꓿ ꓤ ꓣꓳ ꓕꓱ ꓟ ꓣꓳ ꓠꓬ ꓪꓴꓸ ꓙꓰ ꓢꓲ ꓪꓴ-ꓢ ꓔꓯ ꓟꓽ ꓢꓷꓸ ꓟ ꓑꓶꓸ ꓓꓴ ꓠꓲꓽ ꓤ ꓢꓲ ꓤ ꓚꓳ ꓑꓸ ꓬꓰ ꓗꓷꓳ꓿ ꓖꓳ ꓡꓱ ꓥ ꓟꓲ ꓠꓲꓽ ꓚꓳ ꓑꓸ ꓗꓪ ꓐꓰ ꓡꓲꓹ ꓡ ꓠꓹ ꓟ ꓠꓬ ꓶꓼ ꓓꓳ ꓫꓱꓹ ꓓꓳ ꓔꓯ ꓙꓵꓻ꓿ ꓬꓰ-ꓢꓴ ꓔꓯ ꓘꓳ ꓣꓴ꓾ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓔꓯ ꓙꓵꓻ ꓢꓲ ꓘꓳ ꓣꓴ ꓠꓬ ꓐꓹ ꓐ ꓠꓲ ꓠꓴ ꓠꓯꓹ ꓟꓸ ꓟꓽ ꓠꓳ ꓫꓵꓽ ꓕꓲ ꓟꓶ ꓕꓲ ꓫꓵ ꓠꓲꓽ ꓛꓳ ꓑꓸ ꓬꓰ ꓠꓬꓲ ꓫꓵꓽ ꓥ ꓦꓲ ꓗꓪ ꓥꓪ ꓚꓳ ꓪꓴꓸ ꓙꓲꓽ ꓪ ꓟ ꓕꓲ ꓐꓶꓽ ꓓꓰꓽ ꓖꓶ ꓠꓲ ꓪꓴ-ꓢ ꓬꓲ ꓟꓽ ꓐꓯ꓿ ꓒ ꓫꓬꓼ ꓮꓽ ꓙꓵ ꓖꓶ ꓡ ꓥꓳ꓿ ꓖꓳ ꓡꓱ ꓥ ꓟ ꓑꓶꓸ ꓓꓴ ꓬꓰ-ꓢꓴ ꓫꓵꓻ ꓢꓲ ꓬꓰ ꓓꓳ ꓡꓰ ꓟ ꓠꓬ ꓣꓳ ꓔꓯ ꓙꓵꓽ ꓠꓹ ꓟ ꓙꓵꓽ ꓪ ꓚꓳ ꓪꓴꓸ ꓙꓵꓽ ꓪ ꓑꓯꓹ ꓖꓶ ꓡ ꓟ ꓥ ꓪ꓿ ꓮ ꓡꓲꓳ ꓐꓯ ꓠꓬ ꓟꓳꓸ ꓖꓶ ꓓꓴ ꓢ ꓕꓱ 21 ꓝꓲꓸ ꓗꓪ ꓧꓪꓸ ꓡꓰ ꓢꓴ ꓔꓯ ꓠꓽ ꓥꓪ ꓐꓰ ꓕꓲ ꓪꓺꓼ ꓙꓵꓽ ꓠꓬꓲꓸ ꓕꓲ ꓗꓪ ꓙꓵꓽ ꓠꓹ ꓟ ꓥꓪ ꓡꓰ ꓬꓲ ꓔꓯ ꓙꓵꓽ ꓪ ꓖꓶ ꓥꓳ ꓐꓯˍ ꓟ ꓡꓰ ꓐꓰ ꓥ ꓡꓳ꓿ ꓮꓳ ꓟ ꓠꓬ ꓠꓬꓲꓽ ꓘꓶꓽ ꓥ꓿ ꓢ ꓘꓶꓽ ꓕꓲ ꓘꓶꓽ ꓬꓰ-ꓢꓴ ꓬꓰ ꓓꓳ ꓡꓰˍ ꓟ ꓠꓬ ꓪꓴ-ꓢ ꓕꓲ ꓦꓲ ꓢꓴ ꓚꓬꓹ ꓖꓶ ꓡꓺꓳ꓿ ꓪꓴ-ꓢ ꓕꓲ ꓦꓲ ꓢꓴ ꓚꓬꓹ ꓖꓶ ꓡ ꓟ ꓠꓬ ꓟ-ꓕꓲ 12 ꓕꓱ 48 ꓝꓲꓸ ꓗꓪ꓾ ꓟ-ꓕꓲ 12 ꓕꓱ 48 ꓝꓲꓸ ꓗꓪ ꓕꓱ ꓡꓱ ꓐꓳ ꓔ ꓡꓳ꓿ ꓬꓲ ꓡꓰ ꓬꓲ ꓪꓽ ꓔꓯ ꓒꓳꓹ ꓖꓶ ꓢꓲ ꓥꓪ ꓟꓹ ꓟ ꓐꓰ ꓥꓪ ꓬꓲꓼ ꓥꓪ ꓠꓬꓲ ꓐꓴ ꓮꓽ ꓟ ꓥ ꓡ ꓐꓯ ꓗꓷ ꓠꓬ ꓬꓲ ꓛꓳꓽ ꓒꓯꓹ ꓐꓴ ꓔꓯ ꓡꓯꓼ ꓠꓬꓲ ꓖꓴ ꓢꓲ ꓠꓬꓲ ꓠꓹ ꓥꓪ ꓟꓹ ꓟ ꓐꓰ ꓥꓪ ꓬꓲꓼ ꓥꓪ ꓠꓬꓲ ꓐꓴ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴ ꓠꓽ ꓥꓪ ꓬꓲꓼ ꓥꓪ ꓠꓬꓲˍ ꓐꓰ ꓮꓸ ꓝꓲ ꓠꓬꓲ ꓟ ꓐꓰ ꓟꓹ ꓟ ꓥ ꓡꓳ꓿ ꓬꓰ-ꓢꓴ ꓬꓰ ꓓꓳ ꓡꓰˍ ꓟ ꓠꓬ ꓪꓴ-ꓢ ꓬꓲ ꓕꓲ ꓦꓲ ꓢꓴ ꓚꓬꓹ ꓖꓶ ꓡ ꓪ꓿ ꓪꓴ-ꓢ ꓕꓲ ꓦꓲ ꓢꓴ ꓚꓬꓹ ꓖꓶ ꓡꓺꓳ꓿ ꓬꓰ-ꓢꓴ ꓬꓲ ꓟꓹ ꓟ ꓖꓶ ꓘꓴ ꓜꓲ ꓞꓳ ꓔꓯ ꓚꓬꓹ ꓖꓶ ꓡ ꓪ꓿ ꓬꓲ ꓬꓲꓼ ꓖꓶ ꓚꓬꓹ ꓖꓶ ꓡ ꓪ꓿ ꓬꓲ ꓠꓬꓲ ꓟ ꓖꓶ ꓚꓬꓹ ꓖꓶ ꓡ ꓪ꓿ ꓣꓳ ꓠꓬ ꓪꓴ-ꓢ ꓕꓲ ꓦꓲ ꓢꓴ ꓒꓬꓱꓼ ꓡꓳ꓿ ꓙꓳ ꓮꓸ ꓫꓵ ꓪꓴꓸ ꓠꓬꓲ ꓥ ꓡ꓿ ꓬꓰ-ꓢꓴ ꓡꓯꓼ ꓐꓳ ꓔꓶꓸ ꓓꓴ ꓗꓪ ꓫꓵꓻ ꓙ ꓗꓷ ꓢꓲ ꓛꓬꓻ ꓖꓴ ꓮꓽ ꓙꓵ ꓫꓬꓻ ꓡꓰ ꓗꓸ ꓠꓯ ꓪꓴ-ꓢ ꓬꓲ ꓕꓲ ꓦꓲ ꓢꓴ ꓒꓬꓱꓼ ꓡ ꓠꓹ ꓟ ꓠꓬ ꓪꓴ-ꓢ ꓬꓲ ꓐꓯ ꓘꓶꓽ ꓗꓪ ꓐꓯ ꓔ ꓟ ꓡꓰ ꓐꓰ ꓥꓪ ꓟꓹ ꓟ ꓐꓰ ꓥꓪ ꓠꓬꓲ ꓟ ꓐꓴ ꓥꓪ ꓬꓲꓼ ꓥꓪ ꓠꓬꓲ ꓐꓴ ꓠꓬ ꓕꓱ ꓕꓱ ꓗꓪ ꓟꓸ ꓟꓲ ꓠ ꓠꓹ ꓔꓬ ꓢꓴ ꓐꓴ ꓐꓹ ꓐ ꓐꓯ ꓘꓶꓽ ꓔꓯ ꓠ ꓠꓹ ꓢꓲ ꓠ ꓡꓳꓹ ꓒꓵꓽ ꓛꓳ ꓔꓬ ꓢꓴ ꓐꓴ ꓠꓽ ꓥꓪ ꓕꓲ ꓦꓲ ꓡ ꓞꓳ ꓥꓳ ꓐꓰ ꓐꓯ ꓖꓶ ꓡꓺꓳ꓿ ꓮ ꓡꓯ ꓟꓴꓽ ꓗꓪ ꓟꓲ ꓠꓯ ꓚꓰꓼ ꓢꓴ ꓬꓲ ꓕꓲ ꓦꓲ ꓕꓲ ꓦꓲ ꓡ ꓞꓳ ꓮꓸ ꓬꓲꓼ ꓠꓬꓲ ꓤ ꓙꓵꓻ ꓢꓴ ꓣꓳ ꓮꓸ ꓬꓲꓼ ꓔꓯ ꓠꓳꓽ ꓞꓹ ꓟ ꓑꓶꓸ ꓓꓴ ꓟꓴꓽ ꓖꓪ ꓖꓶ ꓕꓱ ꓡꓱ ꓖꓪ ꓥꓪ ꓙꓬ ꓢꓴ ꓠꓬ ꓣꓳ ꓮꓸ ꓬꓯꓼ ꓡꓰ ꓐꓰ ꓣꓳ ꓠꓬ ꓬꓲ ꓠꓬꓲ ꓤ ꓬꓲ ꓠꓬꓲ ꓟ ꓡꓰ ꓐꓰ ꓬꓲ ꓖꓳ ꓡꓱ ꓕꓲ ꓠꓱꓸ ꓗꓪ ꓟ ꓡ ꓞꓳ ꓕꓱ ꓡꓱ ꓚꓬꓹ ꓖꓶ ꓡ ꓪ꓿ ꓕꓱ ꓟ ꓓꓰꓽ ꓒꓵꓽ ꓟ ꓥ ꓡꓳ꓿ ꓟꓴꓽ ꓗꓪ ꓟꓲ ꓠꓯ ꓚꓰꓼ ꓢꓴ ꓐꓰ ꓚꓰꓼ ꓫꓵꓽ ꓟ ꓠꓬ ꓠꓴ ꓗ ꓑꓳꓸ ꓛꓵꓽ ꓩꓴ ꓡ ꓢꓲ ꓬꓲ ꓕꓲ ꓦꓲ ꓢꓴ ꓚꓬꓹ ꓖꓶ ꓡ ꓟ ꓠꓽ ꓒꓵꓽ ꓓꓰꓺ ꓟ ꓕꓯꓽ ꓢꓲ ꓒꓵꓽ ꓓꓰꓺ ꓟ ꓥꓳ꓿ ꓕꓱ ꓟ ꓕꓯꓽ ꓢꓲ ꓒꓵꓽ ꓟ ꓠꓬ ꓐꓯ ꓟꓽ ꓠ ꓪ꓿ ꓕꓱ ꓡꓱ ꓗꓷ ꓡꓰ ꓕꓯ ꓬꓰ-ꓢꓴ ꓫꓵꓻ ꓙ ꓟ ꓑꓶꓸ ꓓꓴ ꓡꓯꓼ ꓐꓳ ꓔꓶꓸ ꓓꓴ ꓗꓪ ꓫꓵꓻ ꓟ ꓑꓶꓸ ꓓꓴ ꓛꓬꓻ ꓖꓴ ꓟꓽ ꓙꓳ ꓢꓴ ꓢꓪꓸ ꓖꓶ ꓡ꓾ ꓢꓲꓽ ꓫꓬ ꓢꓴ ꓚꓬꓹ ꓖꓶ ꓡ꓾ ꓚꓳ ꓪꓴꓸ ꓙꓵꓽ ꓪ ꓟ ꓮꓽ ꓙꓵ ꓡꓲꓸ ꓖꓶ ꓡ꓾ ꓪꓴ-ꓢ ꓬꓲ ꓕꓲ ꓦꓲ ꓢꓴ ꓚꓬꓹ ꓖꓶ ꓡ ꓕꓯ ꓬꓲ ꓕꓲ ꓦꓲ ꓢꓴ ꓥ ꓕꓯ ꓠꓬ ꓞꓳ ꓐꓳ ꓕꓲ ꓦꓲ ꓢꓴ ꓛꓱꓼ ꓡ ꓕꓽ ꓣꓳ ꓖꓶ ꓞꓳ ꓐꓳ ꓔꓲ ꓥꓳ ꓟꓽ ꓥ꓿ ꓞꓳ ꓫꓸ ꓕꓲ ꓦꓲ ꓢꓴ ꓒꓬꓱꓼ ꓡ ꓥꓳ ꓐꓯ ꓠꓬ ꓣꓳ ꓤ ꓣꓳ ꓠꓱ ꓟ ꓠꓯ ꓢꓲꓽ ꓬꓰ ꓙꓳ ꓕꓲ ꓣꓳ ꓟꓯꓸ ꓖꓶ ꓢꓲ ꓠꓲ ꓞꓳ ꓫꓸ ꓞꓳ ꓐꓲꓽ ꓡꓰ ꓟ ꓟꓯꓸ ꓣꓳ ꓐꓯ ꓬꓲ ꓖꓶ ꓞꓳ ꓫꓸ ꓥꓳ꓿ ꓖꓪ ꓡꓳ ꓒꓱ ꓔꓬ ꓢꓴ ꓟꓬꓱ ꓓꓳꓽ ꓙꓳ ꓢꓴ ꓢꓲꓽ ꓒ ꓓꓽ ꓟ ꓠꓲ ꓟꓯꓸ ꓐꓯ ꓬꓲ ꓖꓶ ꓢꓲꓽ ꓒ ꓥꓳ꓿ ꓞꓳ ꓐꓳ ꓓꓽ ꓟ ꓠꓲ ꓡꓳ ꓑ ꓓꓽ ꓟ ꓠꓲ ꓟꓯꓸ ꓐꓯ ꓡꓳ ꓑ ꓜꓽ ꓒꓬꓱꓼ ꓡ꓿ ꓳꓸ ꓟ ꓡꓰ ꓐꓰ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓫꓵꓻ ꓙ ꓟ ꓑꓶꓸ ꓓꓴ ꓣꓳ ꓔꓯ ꓠꓽ ꓪꓴ-ꓢ ꓬꓲ ꓕꓲ ꓦꓲ ꓢꓴ ꓟꓴꓽ ꓗꓪ ꓟꓲ ꓠꓯ ꓚꓰꓼ ꓟꓳ ꓡꓳꓹ ꓬꓰ ꓢꓴ ꓪꓽ ꓠꓬꓲ ꓖꓳ ꓡꓱ ꓢꓴ ꓪꓴ-ꓢ ꓕꓲ ꓦꓲ ꓒꓬꓱꓼ ꓡ ꓔ꓿ ꓕꓱ ꓟ ꓓꓯꓽ ꓢ ꓒꓵꓹ ꓫꓵꓽ ꓠꓯ ꓮꓸ ꓫꓵ ꓡꓰ ꓧꓪ ꓟꓽ ꓠ ꓪ꓿ ꓫꓵꓻ ꓟꓽ ꓘꓴ ꓟꓴꓽ ꓟꓽ ꓘꓴ ꓢꓯꓼ ꓐꓽ ꓡꓰ ꓟꓽ ꓘꓴ ꓡꓳꓹ ꓬꓲ ꓠꓬꓲ ꓟꓽ ꓙꓳˍ ꓟ ꓪꓴ-ꓢ ꓤ ꓠꓱ ꓒꓬꓱꓼ ꓡꓳ꓿ ꓪꓴꓸ ꓠꓬꓲ ꓣꓳꓽ ꓠꓬ ꓪꓴ-ꓢ ꓠꓯꓸꓼ ꓗꓪ ꓔꓬ ꓟꓳꓸ ꓖꓶ ꓓꓴ 21 ꓕꓱ 3 ꓝꓲꓸ ꓗꓪ ꓠꓬ ꓣꓳꓽ ꓪꓴ-ꓢ ꓔꓬ ꓖꓴ ꓠꓬ ꓞꓳ ꓤ ꓗꓳꓹ ꓡꓳ ꓗꓪ ꓥ ꓡꓳ꓿ ꓪꓴ-ꓢ ꓠꓬ ꓣꓳꓽ ꓠꓯꓸꓼ ꓗꓪ ꓔꓬ ꓣꓳꓽ ꓠꓬ ꓬꓲ ꓠꓯꓸꓼ ꓗꓪ ꓔꓬ ꓮꓸ ꓔꓳꓸ ꓚꓲꓸ ꓢꓱꓽ ꓥ ꓠꓬ ꓧꓳꓽ ꓕ ꓘꓳꓽ ꓟꓽ ꓙꓲ ꓡꓰ ꓕꓱ ꓟ ꓠꓬ ꓮꓸ ꓔꓳꓸ ꓛꓴ ꓕꓽ ꓠꓬ ꓮꓸ ꓔꓳꓸ ꓟ ꓠꓬ ꓚꓲꓸ ꓢꓱꓽ ꓟ ꓘꓴꓽ ꓓꓵ ꓚꓲꓸ ꓢꓱꓽ ꓟ ꓥ ꓟꓬꓹ ꓔꓳꓸ ꓘꓴꓽ ꓓꓵ ꓕꓲ ꓡꓰ ꓫꓳꓹ ꓓꓴ ꓟ ꓗꓪ ꓢꓲꓽ ꓡꓰ ꓫꓳꓹ ꓬꓰ ꓟ ꓡꓰ ꓐꓰ ꓪꓴ-ꓢ ꓠꓬ ꓣꓳꓽ ꓠꓯꓸꓼ ꓗꓪ ꓔꓬ ꓣꓳꓽ ꓟꓲ ꓬꓲ ꓠꓯꓸꓼ ꓗꓪ ꓔꓬ ꓢꓲ ꓕꓲ ꓫꓳꓹ ꓫꓳꓹ ꓡꓰ ꓕꓽ ꓕꓲ ꓞꓲꓼ ꓕꓲ ꓑ ꓵ ꓖꓴ ꓟꓽ ꓓ ꓟ ꓮ ꓕꓯꓽ ꓟꓲ ꓙꓳ ꓔꓬ ꓟ ꓪꓴ-ꓢ ꓙꓳ ꓡꓰ ꓙꓳ ꓔꓬ ꓓꓴ ꓢꓲ ꓒꓽ ꓢꓯꓸ ꓡꓰ ꓢꓯꓸ ꓔꓬ ꓓꓴ ꓐꓯˍ ꓟ ꓠꓬ ꓖꓳ ꓡꓱ ꓫꓳꓹ ꓡꓰˍ ꓟ ꓠꓬ ꓢꓯꓼ ꓟꓬ ꓐꓯˍ ꓟ ꓥ ꓡꓳ꓿ ꓢꓯꓼ ꓟꓬ ꓝꓸ ꓟꓶˍ ꓐꓯˍ ꓟ ꓠꓬ ꓪꓴ-ꓢ ꓐꓰ ꓫꓳꓹ ꓡꓰˍ ꓟ ꓕꓲ ꓟ ꓒꓬꓱꓼ ꓡ ꓟ ꓔꓯ ꓖꓴ ꓔꓬ ꓥ꓿ ꓕꓱ ꓡꓱ ꓗꓷ ꓡꓰˍ ꓕꓯ ꓣꓳ ꓓꓵꓽ ꓙ ꓠꓬꓲ ꓢꓲ ꓒꓽ ꓬꓰ-ꓢꓴ ꓢꓯꓸ ꓬꓲꓼ ꓡ ꓟ ꓔꓯ ꓚꓵꓸ ꓟꓶ ꓓꓴ ꓑꓮꓲ ꓕꓱ ꓟ ꓗꓪ ꓥ ꓠꓽ ꓟꓽ ꓬꓰ ꓗꓹ꓿ ꓥ ꓠꓽ ꓦꓲ ꓘꓪ ꓢꓲ ꓠꓲ ꓪꓴꓸ ꓖꓳ ꓡꓳ ꓤ ꓖꓳ ꓢꓲ ꓬꓲ ꓔ ꓗꓹ ꓐꓰ ꓠꓴ ꓔꓯ ꓓꓵꓽ ꓙ꓿ ꓫꓸ ꓟꓴ ꓠꓲꓹ ꓟꓽ ꓙꓳˍ ꓟ ꓡ ꓞꓳ ꓠꓬ ꓣꓳ ꓬꓰ ꓙꓲꓽ ꓟꓽ ꓙꓳ꓿ ꓮ ꓡꓲꓳ ꓐꓯ ꓠꓬ ꓬꓰ-ꓢꓴ ꓠꓬ ꓣꓳ ꓐꓱ ꓶ ꓟꓲꓽ ꓓꓽ ꓟ ꓬꓰ ꓗꓷ ꓡꓯ꓿ ꓪꓴ-ꓢ ꓜꓽ ꓛꓲ ꓒꓬꓱꓼ ꓡ ꓠꓹ ꓟ ꓪꓴ-ꓢ ꓬꓲ ꓦꓲ ꓗꓪ ꓔꓬ ꓒꓵꓽ ꓢꓴ ꓒꓬꓱꓼ ꓡ ꓠꓹ ꓟ ꓛꓬꓻ ꓖꓴ ꓮ ꓠꓬꓲ ꓙꓳˍ ꓥ ꓟꓲ ꓣꓱꓽ ꓛꓰ ꓗꓪ ꓐꓰ ꓙꓵꓻ ꓠꓲꓹ ꓑꓶꓸ ꓓꓴ ꓢꓯꓼ ꓟꓬ ꓝꓸ ꓖꓶ ꓡ꓿ ꓣꓳ ꓛꓬꓻ ꓖꓴ ꓮꓽ ꓙꓵ ꓬꓲ ꓒꓵꓽ ꓟꓽ ꓐꓯ ꓐꓯ ꓖꓼ ꓖꓶ ꓡꓺꓳ꓿ ꓣꓳ ꓔꓯ ꓠꓲꓹ ꓠꓵ ꓢꓴ ꓣꓳ ꓚꓱꓹ ꓢꓲ ꓒꓽ ꓬꓰ-ꓢꓴ ꓠꓬ ꓣꓳ ꓐꓱ ꓶ ꓫꓵꓽ ꓓꓳ ꓢꓯꓼ ꓟꓬ ꓞꓷꓹ ꓕꓲ ꓠꓬꓲ ꓗꓪ ꓛꓲ ꓠꓴ ꓔꓯ ꓠꓲꓹ ꓠꓵ ꓢꓴ ꓔꓯ ꓠꓬ ꓠꓴ ꓠꓬ ꓥꓪ ꓟꓯꓸ ꓡꓯꓸ ꓟ ꓥꓳ ꓐꓯ ꓡ ꓕꓽ ꓠꓽ ꓠꓲ ꓕꓱ ꓟ ꓓꓯꓽ ꓢ ꓒꓵꓹ ꓫꓵꓽ ꓠꓽ ꓠꓲ ꓮꓸ ꓫꓵ ꓡꓰ ꓟꓽ ꓙꓳ꓿ ꓖꓳ ꓡꓱ ꓠꓬꓲ ꓐꓯ ꓠꓲꓹ ꓫꓵˍ ꓟ ꓕꓱ ꓟ ꓠꓬ ꓬꓰ-ꓢꓴ ꓠꓬ ꓟꓲꓽ ꓓꓽ ꓟ ꓬꓰ ꓓꓳ ꓡꓰꓳ꓿ ꓠꓴ ꓡꓰ ꓬꓰ-ꓢꓴ ꓠꓴ ꓙꓲꓻ ꓙꓲ ꓬꓰ ꓗꓹ ꓠꓬꓲꓸ ꓟꓲ ꓡꓯꓼ ꓒꓯꓹ ꓝꓸ ꓑꓯꓹ ꓗꓪ ꓠꓴ ꓓꓵꓽ ꓙꓽ ꓠꓬꓲ ꓟꓯꓸ ꓡꓯꓸ ꓒ ꓟ ꓠꓲ ꓟꓯꓸ ꓡꓯꓸ ꓟ ꓪ ꓔꓯ ꓮꓽ ꓘꓶꓸ ꓠꓲꓹ ꓠꓵˍ ꓙꓳ꓿ ꓮꓽ ꓘꓶꓸ ꓠꓲꓹ ꓠꓵˍ ꓢꓲ ꓠꓲ ꓫꓵꓻ ꓡꓯꓼ ꓠꓬꓲ ꓗꓷ ꓟ ꓕꓲ ꓟ ꓖꓶˍ ꓪ ꓕꓽ ꓟ ꓖꓶ ꓟꓯꓸ ꓡꓯꓸ ꓟ ꓟ ꓔꓯ ꓔꓱꓸ ꓖꓶ꓿ ꓟꓯꓸ ꓡꓯꓸ ꓟ ꓟ ꓠꓲ ꓕꓲ ꓘꓳ ꓬꓲ ꓖꓶ ꓠꓲꓹ ꓠꓵˍ ꓙꓳ꓿ ꓬꓲ ꓠꓲ ꓖꓶ ꓕꓲ ꓟ ꓔꓲ ꓖꓶˍ ꓥ꓿ ꓠꓬꓲꓸ ꓟꓲ ꓡꓯꓼ ꓒꓯꓹ ꓝꓸ ꓑꓮꓲ ꓗꓪ ꓙꓰ-ꓢꓴ ꓕꓱ ꓡꓱ ꓟꓳˍ ꓥꓳ꓿ ꓗꓲ ꓠꓴ ꓡꓰ ꓥ ꓔꓯ ꓠꓲꓹ ꓠꓵ꓾ ꓥ ꓡꓰ ꓠꓴ ꓔꓯ ꓠꓲꓹ ꓠꓵ꓿ ꓪꓴꓸ ꓕꓽ ꓢꓲ ꓕꓲ ꓦꓬꓼ ꓠꓬ ꓔꓬ ꓠꓹ ꓟꓽ ꓥ ꓡ꓿ ꓠꓴ ꓠꓬ ꓠꓲꓹ ꓠꓵ ꓖꓶ ꓠꓲꓹ ꓠꓵ ꓗꓽ ꓡꓯ ꓥ ꓚꓬꓼ ꓡꓰ ꓟꓽ ꓚ ꓔꓬ ꓠꓲ ꓐꓯ ꓕꓽ ꓮꓸ ꓫꓵ ꓡꓰ ꓒꓬꓱꓼ ꓡ ꓟꓽ ꓓ꓿ ꓤ ꓡꓯꓸ ꓟꓶ ꓡꓯꓸ ꓐꓴˍ ꓟꓲ ꓖꓳ ꓡꓱ ꓥꓳ꓿ ꓠꓴ ꓡꓰ ꓥ ꓔꓯ ꓠꓲꓹ ꓠꓵ꓾ ꓥ ꓡꓰ ꓠꓴ ꓔꓯ ꓠꓲꓹ ꓠꓵ꓾ ꓠꓴ ꓡꓰ ꓥ ꓔꓯ ꓡꓯꓼ ꓫꓴ ꓕꓲ ꓫꓵꓽ ꓖꓶ ꓡ꓾ ꓥ ꓡꓰ ꓠꓴ ꓔꓯ ꓕꓲ ꓫꓵꓽ ꓖꓶ ꓔ꓿ ꓠꓵ ꓠꓲꓹ ꓠꓬ ꓪ ꓜꓲ ꓕꓶꓻ ꓡꓰ ꓓꓴ ꓟ ꓥꓳ ꓡꓯ꓿ ꓕꓲ ꓣꓳ ꓟ ꓠꓬ ꓮ ꓠꓬ ꓡꓳꓸ ꓕꓳ ꓩꓴ ꓡ ꓖꓶ꓾ ꓮ ꓠꓬ ꓖꓶ ꓩꓴ ꓡ ꓖꓶ꓾ ꓕꓲ ꓟ ꓠꓲ ꓖꓶ ꓕꓲ ꓡꓰ ꓠꓴ ꓠꓴ ꓣꓴ ꓤ ꓕꓲ ꓗ ꓔ ꓕꓽ ꓠꓽ ꓮ ꓡ ꓕꓲ ꓟ ꓠꓽ ꓬꓲ ꓖ ꓟꓽ ꓥ ꓛꓲ ꓥ ꓕꓲ ꓡꓰ ꓓꓵꓽ ꓙ ꓡ ꓟ ꓮ ꓡ ꓠꓬ ꓕꓲ ꓟ ꓮꓸ ꓫꓵ ꓗꓷ ꓫꓸ ꓟꓴ ꓠꓲꓹ ꓗꓷ ꓟꓽ ꓙꓳ ꓫꓬꓼ ꓐꓷ ꓕꓲ ꓐꓯ ꓡ ꓪ꓿ ꓣꓳ ꓢꓲ ꓒꓽ ꓬꓰ-ꓢꓴ ꓙꓲ-ꓢꓴ ꓠꓬ ꓣꓳ ꓐꓱ ꓶ ꓢꓯꓼ ꓟꓬ ꓬꓲ ꓛꓲ ꓢꓯꓼ ꓟꓬ ꓑ ꓡ ꓢꓲ ꓠꓲ ꓣꓳ ꓔꓯ ꓟꓲꓽ ꓓꓽ ꓟ ꓕꓱ ꓟꓬ ꓫꓵꓽ ꓝꓴꓲ ꓟꓽ ꓙꓳ ꓢꓴ ꓚꓬꓹ ꓖꓶ ꓠꓹ ꓟ ꓐꓰ ꓚꓳ ꓪꓴꓸ ꓙꓲꓽ ꓪ ꓐꓰ ꓪꓴ-ꓢ ꓕꓲ ꓦꓲ ꓢꓴ ꓒꓬꓱꓼ ꓡ ꓕꓽ ꓠꓴ ꓡꓲ ꓢꓲ ꓒꓽ ꓐꓱ ꓶ ꓟ ꓢꓲ ꓒꓽ ꓬꓰ-ꓢꓴ ꓔꓯ ꓠꓲꓹ ꓠꓵˍ ꓟ ꓑꓶꓸ ꓓꓴ ꓠꓴ ꓮꓸ ꓫꓵ ꓬꓰˍ ꓐꓯ ꓮ ꓡꓲ ꓢꓪꓸˍ ꓐꓯ ꓟꓲꓽ ꓙ ꓒ ꓕꓲ ꓜꓴꓻ ꓟ ꓖꓪ ꓙꓱ ꓧꓳꓽ ꓧꓳ ꓝꓲ ꓠꓲ ꓑꓯꓽ ꓒꓴ ꓟ ꓖꓽ ꓖꓽ ꓠꓲ ꓟꓽ ꓓ꓿ ꓠꓴ ꓠꓲꓹ ꓟ ꓗꓪ ꓡꓰ ꓠꓬꓲꓸ ꓞꓹ ꓡ꓿ ꓪꓴꓸ ꓐꓯ ꓕꓲ ꓒꓯꓹ ꓕꓽ ꓗꓷ ꓗ ꓮꓸ ꓫꓵ ꓙꓲ ꓖꓴ ꓟꓽ ꓙꓳ꓿ ꓪꓴ-ꓢ ꓟꓽ ꓘꓳ ꓣꓴ ꓡ꓿ ꓠꓴ ꓠꓬ ꓮꓸ ꓫꓵ ꓗꓹ ꓟꓲ ꓗꓽ ꓡꓰ ꓖꓽ ꓟꓽ ꓛꓵ꓾ ꓐꓯ ꓡꓰ ꓐꓯ ꓟꓽ ꓛꓵ꓾ ꓝꓲ ꓡꓰ ꓝꓲ ꓟꓽ ꓛꓵ꓿ ꓠꓬꓲꓸ ꓟꓲ ꓑꓮꓲ ꓬꓰˍ ꓟ ꓦꓬꓼ ꓠꓬꓲ ꓕꓱ ꓟ ꓠꓯꓸꓼ ꓗꓪ ꓚꓬꓴ ꓢꓲ ꓒꓽ ꓬꓰ-ꓢꓴ ꓠꓬ ꓠꓲꓽ ꓔꓯ ꓧꓪꓸ ꓡꓰꓳ꓿ ꓫꓵꓻ ꓗꓪ ꓐꓰ ꓢꓯꓸ ꓬꓲꓼ ꓡ ꓗꓷ ꓟ ꓑꓮꓲ ꓕꓱ ꓟ ꓠꓯꓸꓼ ꓗꓪ ꓥꓪ ꓑꓶꓸ ꓓꓴ ꓥ꓾ ꓥꓪ ꓪꓴꓸ ꓠꓬꓲ ꓥꓳ꓾ ꓥꓪ ꓛꓬꓻ ꓖꓴ ꓖꓽ ꓖꓶ ꓪꓴꓸ ꓠꓬꓲ ꓥ꓿ ꓖꓳ ꓠꓬꓲ ꓥꓪ ꓠꓽ ꓬꓲ ꓑꓮꓲ ꓗꓪ ꓮꓸ ꓫꓵ ꓖꓶ ꓟꓽ ꓙꓳ꓿ ꓖꓳ ꓡꓱ ꓥ ꓡꓯꓼ ꓒꓯꓹ ꓙꓳ꓿ ꓥ ꓡꓯꓼ ꓒꓯꓹ ꓗꓪ ꓙꓳ ꓠꓲ ꓡ ꓜꓶꓽ ꓕꓲ ꓕꓳ ꓤ ꓔꓬ ꓬꓲ ꓟꓶꓽ ꓚꓳꓽ ꓟ ꓧꓼ ꓙ ꓓꓴ ꓥꓳ꓿ ꓠꓴ ꓔꓯ ꓟꓽ ꓓꓵꓽ ꓙꓽ ꓡ꓿ ꓥ ꓠꓽ ꓠꓲ ꓛꓲ ꓒꓯꓹ ꓙꓳˍ ꓥ꓿ ꓛꓲ ꓒꓯꓹ ꓗꓪ ꓙꓳ ꓕꓲ ꓫꓵꓽ ꓔꓬ ꓮ ꓗꓪ ꓮꓸ ꓫꓵ ꓟꓲꓽ ꓬꓲꓻ ꓠ ꓔ ꓥ ꓢꓲ ꓠꓴ ꓪꓽ ꓜꓴ ꓮꓸ ꓫꓵ ꓢꓲ ꓠꓹ ꓖꓶ ꓢꓲ ꓡꓯ ꓠꓴ ꓔꓯ ꓡꓰ ꓟꓽ ꓓꓵꓽ ꓙꓽ꓿ ꓕꓱ ꓡꓱ ꓫꓵꓽ ꓟꓲꓽ ꓜꓽ ꓗꓪ ꓐꓰ ꓮꓸ ꓫꓵ ꓗꓪ ꓐꓰ ꓥ ꓟꓲ ꓬꓲ ꓓꓽ ꓟ ꓬꓰ ꓟꓽ ꓐ ꓡ ꓖꓶ ꓬꓲ ꓜꓽ ꓜꓽ ꓒꓴ ꓟꓽ ꓙꓳˍ ꓖꓶ ꓡꓯꓼ ꓒꓯꓹ ꓙꓳˍ ꓥꓳ꓿ ꓙꓳˍ ꓕꓲ ꓫꓵꓽ ꓟ ꓗꓪ ꓟꓬꓱꓽ ꓗꓪ ꓕꓱ ꓡꓱ ꓢꓯꓼ ꓕꓯ ꓕꓽ ꓠꓽ ꓠꓲ ꓬꓰ-ꓢꓴ ꓖꓶ ꓣꓳ ꓔꓯ ꓠꓲꓹ ꓠꓵ ꓢꓲ ꓢꓯꓼ ꓟꓬ ꓬꓲ ꓛꓲ ꓮ ꓠ ꓣꓳ ꓠꓽ ꓟꓽ ꓫꓵ ꓠꓬꓹ ꓧꓪ ꓠꓲ ꓥ꓿ ꓬꓲ ꓜꓲꓹ ꓒꓲꓹ ꓫꓵꓽˍ ꓟ ꓬꓰ-ꓢꓴ ꓠꓽ ꓜꓽ ꓖꓴ ꓡꓯꓸ 30 ꓘꓳꓼ ꓟ ꓠꓴ ꓢꓪꓸ ꓠꓬꓲ 30 ꓘꓳꓼ ꓟ ꓠꓽ ꓘꓶꓸ ꓪꓽ ꓠꓬꓲˍ ꓕꓲ ꓜꓲꓽ ꓟ ꓥꓳ ꓡꓯ꓿ ꓖꓳ ꓡꓱ ꓥ ꓟꓲ ꓗꓴꓷꓼ ꓤ ꓗꓪ ꓗꓪ ꓤ ꓗꓪ ꓣꓳ ꓠꓲꓹ ꓚꓰꓼ ꓔ ꓢꓴ ꓟ ꓠꓲ ꓣꓳ ꓔꓯ ꓑꓱꓺ ꓤ ꓑꓱ ꓔꓲ ꓢꓰꓼ ꓩꓴ ꓡ ꓕꓽ ꓠꓽ ꓠꓴ ꓔꓯ ꓪꓴꓸ ꓡꓰ ꓗ ꓡ ꓚꓰꓼ ꓐꓯ ꓠꓴ ꓜꓲꓽ ꓘꓴ ꓠꓴ ꓔꓯ ꓮꓸ ꓠꓽ ꓕꓲ ꓟ ꓣꓳ ꓠꓲꓹ ꓦꓵꓻ ꓦ ꓓꓴ ꓮꓸ ꓠꓽ ꓟ ꓥ ꓤ ꓥ ꓘꓳ ꓢꓰꓼ ꓡ ꓕꓽ ꓠꓽ ꓥ ꓠꓽ ꓜꓲꓽ ꓟꓵ ꓟꓽ ꓢꓴ ꓟ ꓬꓰ-ꓢꓴ ꓠꓬ ꓣꓳ ꓔꓯ ꓚꓰꓼ ꓦ ꓪꓴꓸ ꓫꓵꓽ ꓥ ꓪ꓿ ꓣꓳ ꓔꓯ ꓚꓰꓼ ꓦ ꓢꓴ ꓟ ꓠꓯ ꓔꓯ ꓥ ꓤ ꓥ ꓥ ꓤ ꓥ ꓢꓯꓼ ꓟꓬ ꓟ ꓔꓲ ꓝꓲ ꓜꓲ ꓬꓰ ꓡ ꓕꓽ ꓠꓽ ꓜꓲꓽ ꓠꓽ ꓜꓲꓽ ꓟꓽ ꓓ ꓟ ꓜꓲꓽ ꓟꓽ ꓓ ꓥ ꓟꓲ ꓝꓴꓲ ꓪꓽ ꓒꓵꓽ ꓠꓬ ꓫꓵꓻ ꓟ ꓥ ꓡꓳ ꓐꓯˍ ꓟ ꓑꓶ ꓫꓵꓻ ꓠ ꓔ ꓪ꓿ ꓳꓸ ꓟ ꓠꓬ ꓬꓰ-ꓢꓴ ꓠꓬ ꓠꓴ ꓔꓯ ꓠꓴ ꓠꓬꓲ ꓠꓲꓹ ꓠꓴ ꓢꓲ ꓬꓲ ꓠꓬ ꓫꓸ ꓙꓵ ꓢꓲ ꓢꓯꓼ ꓟꓬ ꓞꓷꓹ ꓗꓷ ꓟ ꓠꓴ ꓑꓶꓸ ꓓꓴ ꓥꓪ ꓑꓶꓸ ꓓꓴ ꓣꓳ ꓑꓶꓸ ꓓꓴ ꓥꓳ ꓡꓯ꓿ ꓖꓳ ꓕꓯ ꓖꓶ ꓥ ꓖꓶ ꓬꓰ-ꓢꓴ ꓔꓯ ꓠꓲꓹ ꓠꓴˍ ꓥꓳ꓿ ꓳ ꓡꓯ ꓐꓯ ꓢꓲ ꓠꓽ ꓓꓴ ꓥ ꓡ꓿ ꓬꓰ-ꓢꓴ ꓔꓯ ꓠꓲꓹ ꓠꓴˍ ꓟ ꓑꓶꓸ ꓓꓴ ꓠꓵꓻ ꓠꓲꓹ ꓠꓬ ꓡꓯꓼ ꓕꓲ ꓟꓬꓽ ꓟꓲ ꓙꓳ ꓠ ꓔ꓿ ꓙꓵꓻ ꓠꓲꓹ ꓠꓬ ꓬꓰ ꓓꓳ ꓡ ꓟ ꓟꓲꓽ ꓟꓽ ꓙꓳ ꓠꓲꓽˍ ꓐꓰ ꓕꓲ ꓓꓵꓽˍ ꓥꓳ ꓙꓳ꓿ ꓬ-ꓗꓴ 2 ꓕꓱ 19 ꓝꓲꓸ ꓗꓪ ꓠꓲꓽ ꓥ ꓟꓲ ꓖꓶ ꓡ ꓢꓲ ꓠꓲ ꓟꓵꓽ ꓗꓪ ꓪꓴ-ꓢ ꓬꓰˍ ꓐꓰ ꓬꓰ-ꓢꓴ ꓠ-ꓢ-ꓡꓱ ꓢꓴ ꓬꓰ-ꓢꓴ ꓐꓯ ꓢꓲ ꓠꓲ ꓬꓲ ꓟꓲꓽ ꓙꓬ ꓗꓪ ꓪꓴꓸ ꓓꓵ ꓕꓱ ꓠꓲ ꓖꓶˍ ꓖꓶ ꓠꓲꓽ ꓟ ꓪꓴꓸ ꓡꓰ ꓬꓰ ꓠꓬ ꓥ꓿ ꓖꓳ ꓡꓱ ꓖꓶ ꓬꓰ-ꓢꓴ ꓠꓲ ꓐꓯ ꓠꓬ ꓠꓴ ꓠꓬ ꓕꓲ ꓗꓪ ꓐꓰ ꓓꓳ ꓖꓰ ꓐꓯ ꓩꓴ ꓡ ꓪ꓿ ꓙꓵꓻ ꓠꓲꓹ ꓠꓬ ꓙꓳˍ ꓥ ꓟꓲ ꓡꓯꓼ ꓕꓲ ꓟ ꓟꓽ ꓙꓳˍ ꓕꓽ ꓬꓲ ꓖꓴ ꓛꓵꓽ ꓠꓲꓽ ꓖꓶ ꓙꓵꓻ ꓠꓲꓹ ꓠꓽ ꓙꓳˍ꓿ ꓪꓴ-ꓢ ꓬꓰˍ ꓐꓰ ꓥ ꓟ ꓔꓯ ꓠꓲꓽ ꓖꓶ ꓙꓵꓻ ꓗꓴˍ ꓥꓳ꓿ ꓬꓲ ꓖꓴ ꓛꓵꓽ ꓥ꓿ ꓠꓬꓲꓸ ꓟꓲ ꓣꓳ ꓪꓴ-ꓢ ꓤ ꓠꓱ ꓐ ꓡꓰ ꓕꓲ ꓣꓳ ꓥ ꓟꓲ ꓬꓰ-ꓢꓴ ꓔꓯ ꓫꓸ ꓟꓴ ꓐꓯ ꓥꓳ꓿ ꓥꓳ ꓫꓸ ꓟꓴ ꓟ ꓐꓯ ꓙꓲꓽ ꓙꓳˍ ꓥꓳ꓿ ꓖꓳ ꓡꓱ ꓥ ꓟꓲ ꓫꓸ ꓟꓴ ꓐꓯˍ ꓟ ꓥ ꓟꓲ ꓬꓲ ꓟ ꓢꓶꓽ ꓥ ꓟꓲ ꓓꓱꓼ ꓠ ꓔ ꓪꓴꓸ ꓕꓽ ꓢꓲ ꓠꓲ ꓬꓲ ꓒꓵꓽ ꓟ ꓠꓲ ꓒꓵꓽ ꓡ ꓥ꓿ ꓠꓲꓹ ꓟ ꓠꓯꓸꓼ ꓗꓪ ꓘꓳ ꓣꓴˍ ꓟ ꓟꓲ ꓕꓲ ꓚꓱꓹ ꓥ ꓪ꓿ ꓖꓳ ꓡꓱ ꓥ ꓟꓲ ꓘꓳ ꓣꓴˍ ꓟ ꓐꓰ ꓕꓲ ꓡꓰ ꓬꓰ ꓓꓳ ꓡ ꓟ ꓟꓲ ꓙꓳ ꓕꓽ ꓢꓲ ꓠꓲ ꓪꓴ-ꓢ ꓟꓲꓽ ꓙꓬ ꓗꓪ ꓠꓬ ꓮꓸ ꓓꓲꓽ ꓒꓵꓽˍ ꓟ ꓢꓪꓸ ꓓꓳ ꓡ ꓪ ꓫꓵꓽ ꓥꓳ꓿ ꓬꓰ-ꓢꓴ ꓠꓴ ꓢꓯꓼ ꓟꓬ ꓮ ꓠꓬ ꓖꓶ ꓖꓶˍ ꓡꓯ꓾ ꓠꓴ ꓠꓽ ꓚꓰꓼ ꓢꓴ ꓪꓴ-ꓢ ꓥꓳ ꓫꓬꓼ ꓠꓲ ꓮ ꓠꓬ ꓖꓶ ꓖꓶ ꓠꓴ ꓠꓯꓸꓼ ꓗꓪ ꓠꓬ ꓒꓵꓽ ꓓꓳˍ ꓥꓳ꓿ ꓥ ꓠꓽ ꓚ ꓡꓰ ꓟꓽ ꓚ ꓡꓯꓼ ꓓꓵꓽ ꓤ ꓫꓸ ꓢꓲ ꓠꓲ ꓣꓴ ꓗꓹ ꓠꓬꓹ ꓠꓲ ꓐꓯ ꓥꓳ ꓐꓯ ꓠꓬ ꓬꓰ-ꓢꓴˍ ꓐꓰ ꓕꓲ ꓪꓺꓼ ꓠꓬ ꓔꓬ ꓪ ꓟꓽ ꓓ꓿ ꓠꓴ ꓡꓰ ꓥꓪ ꓔꓯ ꓠꓲꓹ ꓠꓵ ꓡ ꓡꓳ꓿ ꓥꓪ ꓡꓰ ꓠꓴ ꓔꓯ ꓠꓲꓹ ꓠꓵ ꓡ ꓡꓳ꓿ ꓪꓴꓸ ꓕꓽ ꓢꓲ ꓛꓳꓽ ꓒꓯꓹ ꓒꓬꓱꓼ ꓡ꓾ ꓪꓴꓸ ꓕꓽ ꓢꓲ ꓕꓲ ꓦꓲ ꓕꓲ ꓦꓲ ꓡ ꓞꓳ ꓒꓬꓱꓼ ꓡ ꓥ ꓐꓯ ꓓꓴ ꓟ ꓔꓯ ꓢꓲ ꓕꓱ ꓡꓱ ꓢꓯꓼ ꓖꓶˍ ꓥ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓕꓲ ꓙꓵꓹ ꓗꓪ ꓙꓻ ꓡꓯꓽ ꓘꓳ ꓗꓷ ꓟ ꓟꓸ ꓟꓲ ꓠꓬ ꓬꓰ-ꓢꓴ ꓬꓰ ꓓꓳ ꓡꓰˍ ꓟ ꓢ ꓘꓶꓽ ꓥ ꓡꓳ꓿ ꓝꓴꓲ ꓟꓬ ꓙꓳˍ ꓥ ꓟꓲ ꓬꓲ ꓔꓯ ꓙꓵꓻ ꓗꓸ ꓠꓬ ꓬꓰ-ꓢꓴ ꓪꓴꓸ ꓠꓬꓲ ꓣꓳ ꓛꓬꓻ ꓖꓴ ꓟꓽ ꓙꓳ ꓢꓴ ꓢꓪꓸ ꓖꓶ ꓡ ꓪ꓿ ꓮꓸ ꓓꓯꓽ ꓔꓯ ꓚꓳ ꓪꓴꓸ ꓙꓲꓽ ꓗꓪ ꓖꓶ ꓗꓷ ꓟ ꓡꓰ ꓐꓰ ꓢ-ꓓꓯ ꓠꓲ ꓔꓯꓹ ꓬꓰ ꓪ꓿ ꓢ-ꓓꓯ ꓠꓲ ꓔꓯꓹ ꓬꓰ ꓥ ꓟꓲ ꓬꓰ-ꓢꓴ ꓫꓵꓻ ꓗꓪ ꓐꓰ ꓢꓯꓸ ꓬꓲꓼ ꓡ ꓟ ꓑꓶꓸ ꓓꓴ ꓣꓳ ꓚꓳ ꓪꓴꓸ ꓙꓲꓽ ꓗꓪ ꓮꓽ ꓙꓵ ꓡꓲꓸ ꓟꓶ ꓡꓰ ꓪ꓿ ꓝꓮꓲ ꓠꓬ ꓬꓰ-ꓢꓴ ꓣꓳ ꓐꓱ ꓶ ꓫꓵꓽ ꓧꓳꓹ ꓗꓷ ꓟ ꓑꓶꓸ ꓓꓴ ꓪꓴ-ꓢ ꓬꓲ ꓕꓲ ꓦꓲ ꓢꓴ ꓒꓬꓱꓼ ꓡ ꓝꓲꓳ꓿ ꓚꓰꓼ ꓫꓵꓽ ꓠꓬ ꓚꓰꓼ ꓢꓴˍ ꓐꓰ ꓕꓲ ꓦꓲ ꓫꓳꓹ ꓡꓰ ꓕꓽ ꓠ ꓕꓱ ꓟ ꓓꓯꓽ ꓢ ꓒꓵꓹ ꓫꓵꓽ ꓠꓲ ꓧꓪ ꓟꓳ ꓟꓽ ꓓ ꓪ꓿ ꓖꓳ ꓠꓬꓲ ꓪꓴ-ꓢ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓟ ꓬꓰ-ꓢꓴ ꓠꓬ ꓫꓵꓻˍ ꓟ ꓔꓯ ꓧꓪꓸ ꓡꓰꓳ ꓐꓯˍ ꓟ ꓡꓰ ꓐꓰ ꓠꓲꓽ ꓢ ꓓꓯꓼ ꓔꓯ ꓧꓪꓸ ꓡꓰˍ ꓟ ꓑꓮꓲ ꓕꓱ ꓟ ꓠꓯꓸꓼ ꓗꓪ ꓠꓬ ꓠꓴ ꓥ ꓟꓲ ꓠꓲꓹ ꓟ ꓠꓯꓸꓼ ꓗꓪ ꓜꓲꓸ ꓜꓲꓸ ꓡꓰ ꓓꓵꓽ ꓙꓽ ꓢꓲ ꓥꓪ ꓑꓶꓸ ꓓꓴ ꓥ꓾ ꓥꓪ ꓪꓴꓸ ꓠꓬꓲ ꓥ꓾ ꓥꓪ ꓖꓶ ꓬꓰ-ꓢꓴ ꓔꓯ ꓠꓲꓹ ꓠꓵˍ ꓥ ꓐꓯˍ ꓟ ꓬꓲ ꓖꓳ ꓡꓱ ꓬꓲ ꓟꓽ ꓢꓶꓽ ꓓꓱꓼ ꓡ ꓗꓪ ꓛꓲ ꓢꓯꓼ ꓕꓵꓼ ꓢꓯꓼ ꓩꓴ ꓠꓹ ꓟ ꓪꓴ-ꓢ ꓔꓯ ꓡꓯꓼ ꓙꓱ ꓓꓴ ꓬꓰ ꓡꓯ꓿ ꓟꓸ ꓟꓲ ꓟꓽ ꓟꓲ ꓡꓰ ꓠꓹ ꓟ ꓐꓱ ꓕꓱ ꓗꓪ ꓚꓳꓸ ꓪꓽ ꓘꓴˍ ꓠꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢꓺꓳ꓾ ꓠꓴ ꓔꓯ ꓫꓸ ꓟ ꓐꓯ ꓖꓴ ꓟꓽ ꓓ꓿ ꓬꓰ-ꓢꓴ ꓙꓲ-ꓢꓴ ꓐꓲ ꓠꓯ ꓓꓰ ꓗꓪ ꓡꓻ ꓢꓲ ꓧꓪꓽ ꓙꓳ ꓫꓵꓽ ꓙꓳ ꓢꓴ ꓒꓬꓱꓼ ꓡ ꓢꓲ ꓠꓬꓲ ꓥꓪ ꓠꓴꓽ ꓐꓱ ꓶ ꓡꓯꓼ ꓐꓳ ꓔꓶꓸ ꓓꓴ ꓗꓪ ꓫꓵꓻ ꓙˍ ꓟ ꓗꓪ ꓐꓰ ꓥꓪ ꓠꓴꓽ ꓐꓱ ꓶ ꓙꓲ ꓖꓴ ꓓꓽ ꓟ ꓕꓱ ꓡꓱ ꓢ ꓘꓶꓽ ꓕꓱ ꓡꓱ ꓢꓳ ꓟꓶ ꓡꓰ ꓪ꓿ ꓮ ꓡꓲ ꓕꓲ ꓣꓳ ꓥ ꓟꓲ ꓬꓲ ꓜꓲꓼ ꓐꓰ ꓧꓪ ꓛꓲꓽ ꓢꓲ ꓠꓲ ꓢꓲ ꓒꓽꓳ ꓠꓴ ꓠꓽ ꓥꓪ ꓠꓴꓽ ꓔꓯ ꓢꓯꓼ ꓟꓬ ꓬꓲ ꓛꓲ ꓢꓯꓼ ꓟꓬ ꓑ ꓗꓪ ꓛꓲ ꓠꓵꓻ ꓠꓲꓹ ꓓꓽ ꓟ ꓟꓳꓸ ꓖꓶ ꓡ ꓗꓷꓳ꓿ ꓥꓪ ꓠꓴꓽ ꓥ ꓟꓲ ꓟꓲ ꓠꓯ ꓗꓪ ꓢꓯꓸ ꓔꓯ ꓕꓯ ꓢꓲ ꓒꓽ ꓔꓯ ꓠꓲꓹ ꓠꓵˍ ꓟ ꓑꓶꓸ ꓓꓴ ꓬꓲ ꓧꓶꓸ ꓤ ꓗꓪ ꓐꓰ ꓥ ꓟꓲ ꓮ ꓡꓲ ꓐ ꓡ ꓮ ꓡꓲ ꓢꓯꓼ ꓙꓳˍ ꓠꓬ ꓖꓳ ꓡꓱ ꓠꓴ ꓔꓯ ꓠꓲꓹ ꓠꓵˍ ꓟ ꓗꓪ ꓬꓲ ꓟꓽ ꓢꓶꓽ ꓓꓱꓼ ꓓꓳ ꓡ ꓝꓲ ꓡꓯ꓿ ꓫꓸ ꓟꓴ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿